ꓙꓲ-ꓢꓴ ꓧꓪ ꓧꓪ꓿ ꓠꓬꓲꓸ ꓟꓶ ꓘꓶꓽ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓙꓲ ꓟꓶ ꓠꓬꓲ ꓪꓴ-ꓢ ꓔꓯ ꓫꓸ ꓟꓳ꓿ ꓠꓬꓲꓸ ꓠꓬꓲ ꓟꓶ ꓘꓶꓽ ꓗꓪ ꓙꓻ ꓡꓯꓽ ꓘꓳ ꓠꓲꓹ ꓫꓵ ꓟ ꓠꓬ ꓬꓲ ꓧꓳꓽ ꓧꓪꓽ ꓦꓬꓼ ꓠꓬꓲ ꓐꓯˍ ꓟ ꓥ꓿ ꓕꓱ ꓟ ꓔꓯ ꓟꓳꓸ ꓔꓯ ꓙꓻ ꓡꓯꓽ ꓘꓳ ꓠꓲꓹ ꓫꓵˍ ꓥ꓿ ꓘꓶꓽ ꓫꓵꓽ ꓡꓱ ꓗꓪ ꓠꓬ ꓬꓲ ꓧꓳꓽ ꓧꓪꓽ ꓦꓬꓼ ꓠꓬꓲ ꓕꓱ ꓡꓱ ꓐꓯ ꓔ ꓟꓲ ꓘꓶꓽ ꓫꓵꓽ ꓫꓵꓽ ꓗꓪ ꓠꓬ ꓢꓲ ꓒꓽ ꓦꓬꓼ ꓠꓬꓲ ꓥ ꓠꓬ ꓪꓴ-ꓢ ꓦꓬꓼ ꓠꓬꓲ ꓕꓱ ꓡꓱ ꓐꓯ ꓔ ꓥ꓿ ꓢꓲ ꓒꓽ ꓦꓬꓼ ꓠꓬꓲ ꓐꓯˍ ꓟ ꓠꓬ ꓕꓲ ꓠꓽ ꓗꓪ ꓬꓲ ꓪꓴꓸ ꓕꓲ ꓠꓬꓲ ꓟ ꓔꓯ ꓐꓯ ꓫꓵꓽ ꓟꓽ ꓥ ꓥ꓿ ꓪꓴ-ꓢ ꓠꓽ ꓠꓬꓲ ꓔꓯ ꓐꓯˍ ꓟ ꓗꓷ ꓟꓽ ꓥ꓿ ꓬꓲ ꓧꓳꓽ ꓧꓪꓽ ꓦꓬꓼ ꓠꓬꓲ ꓐꓯˍ ꓟ ꓟꓲ ꓠꓽ ꓦꓬꓼ ꓠꓬꓲ ꓔꓯ ꓐꓯ ꓫꓵꓽ ꓟꓽ ꓥ ꓥ꓿ ꓬꓲ ꓧꓳꓽ ꓧꓪꓽ ꓦꓬꓼ ꓠꓬꓲ ꓐꓯˍ ꓟ ꓢꓲꓽ ꓫꓬ ꓕꓳ ꓶ ꓗꓪ ꓣꓳ ꓡꓳꓸ ꓠꓬꓲ ꓕꓯ 25 ꓧꓪꓹ ꓕꓱ ꓡꓱ ꓐꓯ ꓔ ꓥ ꓥ꓿ ꓬꓲ ꓧꓳꓽ ꓧꓪꓽ ꓦꓬꓼ ꓠꓬꓲ ꓐꓯˍ ꓟ ꓮ ꓕꓯ 25 ꓧꓪꓹ ꓐꓯ ꓔ ꓟꓲ ꓬꓲ ꓧꓳꓽ ꓧꓪꓽ ꓦꓬꓼ ꓠꓬꓲ ꓐꓯˍ ꓟ ꓠꓬ ꓬꓲ ꓠꓬꓲ ꓕꓲ ꓠꓬꓲ ꓔꓯ ꓖꓴ ꓢꓲ ꓠꓬꓲ ꓐꓯ ꓫꓵꓽ ꓠꓬ ꓟꓽ ꓥ ꓥ꓿ ꓔꓶ ꓔꓶ ꓠꓬꓲ ꓬꓲ ꓠꓬꓲ ꓕꓲ ꓠꓬꓲ ꓔꓯ ꓐꓯ ꓞꓰꓹ ꓢꓲ ꓠꓬꓲ ꓐꓯ ꓔ ꓫꓵꓽ ꓟꓽ ꓥ꓿ ꓮ ꓡꓲ ꓐꓯ ꓠꓬ ꓬꓲ ꓧꓳꓽ ꓧꓪꓽ ꓦꓬꓼ ꓠꓬꓲ ꓐꓯˍ ꓟ ꓕꓱ ꓟ ꓔꓯ ꓣꓳ ꓧꓪ ꓠꓬꓲ ꓟꓲ ꓠꓬꓲ ꓕꓯ ꓪꓴ-ꓢ ꓦꓬꓼ ꓠꓬꓲ ꓥ ꓠꓬ ꓪꓴ-ꓢ ꓬꓲ ꓙꓲ ꓕꓱ ꓡꓱ ꓐꓯ ꓫꓵꓽ ꓥ ꓥ꓿ ꓪꓴ-ꓢ ꓬꓲ ꓟꓬꓱꓽ ꓬꓰ ꓠꓹ ꓟ ꓬꓲ ꓙꓲ ꓝꓲ ꓔꓳ ꓫꓵꓽ ꓔꓯ ꓕꓱ ꓡꓱ ꓐꓯˍ ꓥ꓿ ꓑꓮꓲ ꓦꓬꓼ ꓠꓬꓲ ꓔꓯ ꓡꓳꓸ ꓠꓬꓲ ꓕꓯ ꓟꓯ ꓥ꓿ ꓬꓲ-ꓢꓷ-ꓡꓰ ꓐꓴ ꓘꓶꓽ ꓫꓵꓽ ꓡꓱ ꓗꓪ ꓐꓯ ꓕꓯ ꓠꓬ ꓑꓮꓲ ꓦꓬꓼ ꓠꓬꓲ ꓫꓵꓽ ꓑꓮꓲ ꓕꓱ ꓡꓱ ꓙꓳˍ ꓥ ꓥ꓿ ꓑꓮꓲ ꓮ ꓡꓲ ꓕꓲ ꓟ ꓥ ꓟꓲ ꓪꓴ-ꓢ ꓡꓰ ꓝꓲ ꓔ ꓟ ꓬꓲ ꓝꓲ ꓕꓱ ꓡꓱ ꓐꓯ ꓫꓵꓽ꓿ ꓮ ꓡꓲ ꓠꓬ ꓬꓲ ꓧꓳꓽ ꓧꓪꓽ ꓦꓬꓼ ꓠꓬꓲ ꓐꓯ ꓠꓬ ꓪꓴ-ꓢ ꓙꓲ ꓪꓴ-ꓢ ꓬꓲ ꓟꓬꓱꓽ ꓬꓰˍ ꓟ ꓬꓲ ꓙꓲ ꓕꓲ ꓫꓵꓽ ꓔꓯ ꓐꓯ ꓔꓬ ꓥ ꓥ꓿ ꓖꓳ ꓡꓱ ꓠꓬ ꓠꓬꓲꓸ ꓠꓬꓲ ꓟ ꓦꓬꓼ ꓠꓬꓲ ꓪꓴ-ꓢ ꓬꓲ ꓟꓲꓽ ꓟꓽ ꓬꓰˍ ꓟ ꓦꓬꓼ ꓠꓬꓲ ꓐꓯ ꓥ ꓐꓯ ꓠꓬ ꓡꓽ ꓞꓳ ꓦꓬꓼ ꓠꓬꓲ꓿ ꓠꓬꓲꓸ ꓠꓬꓲ ꓟꓲ ꓠꓯ ꓕꓱ ꓟ ꓗꓪ ꓠꓬ ꓡꓽ ꓞꓳ ꓠꓬ ꓡꓲ ꓬꓰ ꓠꓲꓹ ꓫꓵ ꓠꓬ ꓬꓰ ꓔꓬ ꓟ ꓦꓬꓼ ꓠꓬꓲ꓿ ꓖꓳ ꓡꓱ ꓟꓲ ꓪꓴ-ꓢ ꓦꓬꓼ ꓠꓬꓲ ꓛꓲ ꓡ ꓕꓯ ꓬꓲ ꓖꓳ ꓡꓱ ꓬꓰ ꓟꓽ ꓠ꓿ ꓪꓴ-ꓢ ꓬꓲ ꓙꓲ ꓛꓲ ꓡ ꓕꓯ ꓡꓽ ꓞꓳ ꓠꓲꓹ ꓡꓴꓽ ꓗꓪ ꓐꓰ ꓞꓳ ꓙꓳ ꓢꓲ ꓠꓬꓲ ꓢꓯꓸ ꓔꓬ ꓟꓽ ꓐ ꓡ꓿ ꓖꓳ ꓡꓱ ꓠꓬꓲ ꓪꓴ-ꓢ ꓦꓬꓼ ꓠꓬꓲ ꓟꓽ ꓛꓲ ꓡ ꓕꓯ ꓡꓽ ꓞꓳ ꓦꓬꓼ ꓠꓬꓲ ꓙꓳˍ ꓥꓳ꓿ ꓖꓳ ꓡꓱ ꓟꓲ ꓡꓽ ꓞꓳ ꓦꓬꓼ ꓠꓬꓲ ꓕꓱ ꓟ ꓠꓬ ꓕꓲ ꓞꓲꓼ ꓕꓲ ꓑ ꓕꓯˍ ꓟꓲ ꓕꓱ ꓡꓱ ꓙꓳ ꓔꓬ ꓫꓵꓽ ꓟꓽ ꓙꓳ ꓟꓽ ꓥ ꓥ꓿ ꓕꓲ ꓠꓬꓲ ꓙꓳˍ ꓠꓬ ꓪꓴ-ꓢ ꓬꓲ ꓦꓬꓼ ꓠꓬꓲ ꓬꓲ ꓡꓰ ꓝꓰꓹ ꓔ ꓟ ꓬꓲ ꓝꓲꓸ ꓬꓲ ꓙꓵꓻ ꓛꓲ ꓡ ꓥꓳ꓿ ꓖꓳ ꓕꓲ ꓠꓬꓲ ꓛꓲ ꓡ ꓠꓬ ꓡꓽ ꓞꓳ ꓦꓬꓼ ꓠꓬꓲ ꓡꓳꓹ ꓬꓰ ꓥꓳ꓿ ꓡꓽ ꓞꓳ ꓦꓬꓼ ꓠꓬꓲ ꓖꓴ ꓡꓰˍ ꓥꓳ꓿ ꓖꓳ ꓡꓱ ꓠꓬ ꓬꓲ ꓧꓪꓽ ꓧꓪꓽ ꓦꓬꓼ ꓠꓬꓲ ꓥ ꓠꓬ ꓪꓴ-ꓢ ꓬꓲ ꓡꓰ ꓝꓰꓹ ꓔ ꓟ ꓦꓬꓼ ꓠꓬꓲ ꓬꓲ ꓙꓵꓻ ꓕꓱ ꓟ ꓠꓬ ꓮꓸ ꓫꓵ ꓔꓯ ꓐꓯˍ ꓐꓯ ꓕꓯ ꓦꓶꓻ ꓠꓲꓹ ꓦꓬꓼ ꓠꓬꓲ꓾ ꓪꓴ-ꓢ ꓬꓲ ꓠꓲꓹ ꓟ ꓦꓶꓽˍ ꓟ ꓟꓳꓸ ꓖꓶˍ ꓟ ꓦꓬꓼ ꓠꓬꓲ꓾ ꓪꓴ-ꓢ ꓦꓶꓻ ꓠꓲꓹ ꓟꓳꓸ ꓖꓶ ꓡ ꓟ ꓬꓲ ꓙꓵꓻ ꓬꓲ ꓝꓲꓸ ꓕꓱ ꓟ ꓔꓯ ꓐꓯˍ ꓥ ꓥ꓿ ꓪꓴ-ꓢ ꓦꓶꓻ ꓠꓲꓹ ꓟꓳꓸ ꓖꓶ ꓡ ꓟ ꓬꓲ ꓙꓵꓻ ꓬꓲ ꓝꓲꓸ ꓛꓲ ꓡ ꓠꓬ ꓡ ꓞꓳ ꓠꓬ ꓠꓲꓹ ꓫꓸ ꓟꓬ ꓫꓸ ꓥꓳ꓿ ꓠꓬꓲꓸ ꓠꓬꓲ ꓣꓳ ꓮ ꓟꓬ ꓛꓲ ꓗꓹ ꓛꓲ ꓔꓯˍ ꓟꓲ ꓮ ꓟꓬ ꓫꓵꓽ ꓬꓰ ꓐ ꓡ ꓟꓲ ꓖꓳ ꓕꓲ ꓠꓬꓲ ꓛꓲ ꓡ ꓠꓬ ꓠꓲꓹ ꓫꓸ ꓓꓴ ꓦꓬꓼ ꓠꓬꓲ ꓓꓽ ꓟ ꓮꓽ ꓟ ꓟꓬ ꓫꓵꓽ ꓬꓰ ꓟꓽ ꓐ ꓡ ꓟ ꓢꓯꓼ ꓙꓳ ꓒ ꓟꓲ ꓢꓷꓸ ꓠꓲꓹ ꓙꓳ ꓒ ꓟꓲ ꓓꓻ ꓒ ꓟꓲ ꓪ ꓔꓲ ꓣꓱꓽ ꓢꓴˍ ꓟꓲ ꓮꓸ ꓫꓵˍ ꓟꓲ ꓬꓰ ꓟꓽ ꓐ ꓡ ꓟ ꓦꓬꓼ ꓠꓬꓲ ꓥ꓿ ꓖꓳ ꓕꓲ ꓠꓬꓲ ꓠꓬ ꓟꓶꓽ ꓡꓰ ꓝꓲˍ ꓟ ꓦꓬꓼ ꓠꓬꓲ꓾ ꓐꓬ ꓡꓰ ꓝꓲˍ ꓟ ꓦꓬꓼ ꓠꓬꓲ꓾ ꓠꓯ ꓞꓲꓹ ꓟ ꓦꓬꓼ ꓠꓬꓲ꓾ ꓬꓲ ꓠꓬꓲ ꓕꓲ ꓠꓬꓲ ꓬꓲ ꓝꓲꓸ ꓕꓲ ꓝꓲꓸ ꓕꓱ ꓟ ꓔꓯ ꓐꓯ ꓔꓬ ꓥ ꓥ꓿ ꓦꓬꓼ ꓠꓬꓲ ꓖꓳ ꓟ ꓛꓲ ꓡ ꓠꓬ ꓐꓱ ꓛꓲ ꓟꓵ ꓢꓯꓼ ꓑ ꓙꓽˍ ꓥꓳ꓿ ꓢꓰꓼ ꓡꓯꓽ ꓘꓳˍ ꓟ ꓢꓯꓼ ꓑ ꓙꓽˍ ꓥꓳ꓿ ꓡꓳ ꓒꓱ ꓮ ꓟꓬ ꓕꓶˍ ꓟ ꓗꓪ ꓔꓬ ꓥ ꓟꓲ ꓟꓽ ꓔꓬ ꓕꓶꓻ ꓡꓰ꓿ ꓟꓯꓼ ꓧꓪꓸ ꓒ ꓮ ꓟꓬ ꓛꓲ ꓬꓰ ꓔꓬ ꓢꓲ ꓠꓬꓲ ꓟꓯꓼ ꓤ ꓮ ꓟꓬ ꓛꓲ ꓙꓳˍ ꓟꓲ ꓖꓳ ꓕꓲ ꓠꓬꓲ ꓔꓯ ꓗꓽ ꓔ ꓟꓽ ꓐ ꓡ꓿ ꓖꓳ ꓠꓬ ꓣꓳ ꓟꓸ ꓟꓲ ꓗꓪ ꓡꓳꓸ ꓠꓬꓲ ꓕꓯ ꓬꓲ-ꓡꓲ-ꓟꓲ ꓕꓳ 46 ꓕꓱ 10 ꓝꓲ ꓗꓪ ꓕꓱ ꓡꓱ ꓐꓯ ꓔ ꓥ ꓥ꓿ ꓬꓲ-ꓡꓲ-ꓟꓲ 46 ꓕꓱ 10 ꓝꓲ ꓗꓪ ꓖꓳ ꓕꓲ ꓠꓬꓲ ꓠꓬ ꓟꓳꓻ ꓡꓳꓹ ꓬꓰ ꓟ ꓢꓲ ꓒꓽ ꓬꓲ ꓧꓪꓽ ꓧꓪꓽ ꓦꓬꓼ ꓠꓬꓲ ꓥꓳ꓿ ꓬꓲ ꓔꓯ ꓔꓳꓹ ꓢꓴ ꓔꓯ ꓪꓽ ꓛꓴꓽ ꓝꓴꓲ ꓖꓶˍ ꓟ ꓦꓬꓼ ꓠꓬꓲ ꓥꓳ꓿ ꓬꓲ ꓧꓪꓽ ꓧꓪꓽ ꓮ ꓕꓽ ꓪꓴꓸ ꓒꓲ ꓡꓰ ꓬꓲ ꓪꓽ ꓔꓯ ꓜꓽ ꓖꓴ ꓡꓰ ꓝꓲ ꓢꓲ ꓐꓳ ꓡꓰ ꓝꓲˍ ꓥꓳ꓿ ꓬꓲ ꓪꓽ ꓫꓵꓽˍ ꓟꓲ ꓓꓳꓹ ꓐꓳ ꓡꓰˍ ꓥꓳ꓿ ꓖꓳ ꓡꓱ ꓠꓬ ꓬꓲ ꓧꓪꓽ ꓧꓪꓽ ꓦꓬꓼ ꓠꓬꓲ ꓐꓯˍ ꓟ ꓠꓬ ꓮꓸ ꓫꓵ ꓠꓬꓲ ꓥ ꓐꓯˍ ꓕꓯ ꓪꓽ ꓛꓴꓽ ꓝꓴꓲˍ ꓟ ꓦꓬꓼ ꓠꓬꓲ꓿ ꓪꓴ-ꓢ ꓡꓰ ꓟꓽ ꓙꓲ ꓟꓽ ꓜꓳꓽ ꓟ ꓬꓰ-ꓢꓴ ꓥꓶˍ ꓟ ꓬꓰ-ꓢꓴ ꓝꓴꓲ ꓬꓰ-ꓢꓴ ꓠꓲꓹ ꓐꓬꓱ ꓢꓲ ꓐꓬꓱ ꓔꓯ ꓣꓱꓽ ꓙ ꓢꓴ ꓔꓯ ꓪꓽ ꓛꓴꓽ ꓝꓴꓲˍ ꓟ ꓦꓬꓼ ꓠꓬꓲ꓿ ꓖꓳ ꓕꓲ ꓠꓬꓲ ꓔꓯ ꓐꓯ ꓔꓬ ꓥ꓿ ꓖꓳ ꓡꓱ ꓠꓬ ꓠꓬꓲꓸ ꓠꓬꓲ ꓠꓬ ꓮꓽ ꓟ ꓮꓸ ꓫꓵ ꓔꓯ ꓦ ꓡꓱ ꓠꓲꓹ ꓫꓵˍ ꓟꓲ ꓦ ꓡꓱ ꓔꓬ ꓥꓳ ꓐꓯˍ ꓟꓲ ꓪꓴ-ꓢ ꓬꓲ ꓦꓬꓼ ꓠꓬꓲ ꓬꓲ ꓙꓵꓹ ꓕꓱ ꓟ ꓛꓲ ꓡ ꓠꓬ ꓪꓴ-ꓢ ꓡꓰ ꓪꓽ ꓛꓴꓽ ꓝꓴꓲˍ ꓥꓳ꓿ ꓮꓸ ꓫꓵ ꓥ ꓟꓲ ꓔꓳꓹ ꓞꓹ ꓟꓽ ꓘꓴ꓿ ꓪꓽ ꓛꓴꓽ ꓝꓴꓲˍ ꓟ ꓠꓬ ꓠꓬꓲꓸ ꓠꓬꓲ ꓣꓳꓽ ꓟꓲꓽ ꓟꓽ ꓥ ꓥ꓿ ꓡ ꓞꓳ ꓕꓲ ꓐꓱ ꓠꓬ ꓥꓪ ꓔꓯ ꓢꓴ ꓡꓰ ꓕꓱ ꓡꓱ ꓬꓰ ꓖꓶ ꓡ ꓠꓬ ꓥꓪ ꓘꓶ ꓕꓱ ꓡꓱ ꓬꓰ ꓖꓶ ꓓꓴ ꓥꓳ꓿ ꓢꓴ ꓥꓪ ꓔꓯ ꓟꓽ ꓙꓲˍ ꓟ ꓕꓱ ꓡꓱ ꓬꓰ ꓡꓳ ꓥꓪˍ ꓟꓲ ꓕꓱ ꓡꓱ ꓬꓰ ꓓꓴ ꓥꓳ꓿ ꓕꓱ ꓡꓱ ꓠꓲꓹ ꓟ ꓗꓪ ꓓꓵꓽ ꓙꓽ ꓥ꓿ ꓖꓳ ꓡꓱ ꓟꓲ ꓪꓴ-ꓢ ꓕꓳ ꓶ ꓗꓪ ꓐꓯˍ ꓕꓯ ꓪꓽ ꓛꓴꓽ ꓝꓴꓲˍ ꓟ ꓟꓬꓱꓽ ꓠꓬ ꓪꓴ-ꓢ ꓟꓬꓱꓽ ꓥ ꓣꓳ꓿ ꓟꓴ ꓖꓶ ꓓꓴ 6 ꓕꓱ 9 ꓝꓲꓸ ꓗꓪ ꓣꓳ ꓡꓳꓸ ꓠꓬꓲ ꓕꓯ ꓥ ꓟꓲ ꓬꓰ-ꓢꓴ ꓟꓲ ꓑꓶꓸ ꓓꓴ ꓫꓵꓻ ꓗꓷ ꓢꓴ ꓪꓴꓸ ꓓꓵ ꓓꓶ ꓗꓷ ꓢꓴ꓾ ꓗꓶꓸ ꓝꓲꓸ ꓓꓶ ꓗꓷ ꓢꓴ꓾ ꓕꓱ ꓕꓲ ꓧꓳꓽ ꓟ ꓬꓲ ꓪꓽ ꓦ ꓠꓬ ꓠꓴ ꓟꓴꓽ ꓗꓪ ꓗꓪ ꓪꓴ-ꓢ ꓛꓴ ꓔꓲ ꓗꓴ ꓟꓲꓽ ꓙꓬ ꓗꓪ ꓠꓬꓲꓸ ꓠꓸ ꓔꓬ ꓢꓲ ꓠꓬꓲ ꓪꓽ ꓛꓴ ꓝꓱꓹ ꓖꓶ ꓡꓯ꓿ ꓥꓪ ꓠꓴꓽ ꓔꓯ ꓟꓽ ꓙꓲˍ ꓟ ꓬꓰ ꓢꓴ꓾ ꓥꓪ ꓠꓴꓽ ꓔꓯ ꓢꓰꓼ ꓢꓴ꓾ ꓥꓪ ꓠꓴꓽ ꓔꓯ ꓗꓸ ꓧꓪ ꓢꓴ ꓔꓯ ꓪꓽ ꓛꓴ ꓝꓱꓹ ꓖꓶ ꓡꓯ꓿ ꓕꓱ ꓡꓱ ꓐꓯ ꓫꓵꓽ ꓥ꓿ ꓖꓳ ꓡꓱ ꓟꓲ ꓪꓴ-ꓢ ꓡꓰ ꓐꓯˍ ꓟ ꓠꓬ ꓦꓬꓼ ꓠꓬꓲ ꓟꓽ ꓛꓲ ꓡ ꓢꓰꓽ ꓙꓳ꓿ ꓪꓴ-ꓢ ꓬꓲ ꓙꓵꓻ ꓖꓳ ꓟ ꓟꓽ ꓛꓲ ꓡ ꓢꓰꓽ꓿ ꓪꓽ ꓛꓴ ꓝꓱꓹˍ ꓟ ꓬꓲ ꓝꓲꓸ ꓟꓽ ꓛꓲ ꓡ ꓢꓰꓽ꓿ ꓖꓳ ꓡꓱ ꓠꓬꓲ ꓪꓽ ꓛꓴ ꓝꓱꓹˍ ꓟ ꓠꓬ ꓪꓴ-ꓢ ꓟꓲꓽ ꓥ꓿ ꓠꓬꓲꓸ ꓠꓬꓲ ꓣꓳ ꓐꓴ ꓠꓬ ꓪꓽ ꓛꓴ ꓝꓱꓹˍ ꓟ ꓟꓲꓽ ꓬꓰ ꓟꓽ ꓓ ꓥ꓿ ꓪꓴ-ꓢ ꓡꓰ ꓪꓽ ꓛꓴ ꓝꓱꓹˍ ꓟ ꓦꓬꓼ ꓠꓬꓲ ꓛꓲ ꓡ ꓠꓬ ꓮꓸ ꓟꓬ ꓫꓵ ꓓꓻ ꓢꓴˍ ꓟꓲ ꓔꓳꓹ ꓞꓹ ꓟꓽ ꓘꓴ꓿ ꓮꓸ ꓕꓽ ꓪꓴꓸ ꓒꓲ ꓡꓰ ꓜꓽ ꓖꓴ ꓡꓰ ꓝꓲˍ ꓟ ꓦꓬꓼ ꓠꓬꓲ ꓥꓳ ꓙꓳ꓿ ꓡꓽ ꓞꓳ ꓔꓯ ꓫꓵꓻ ꓝꓲˍ ꓟ ꓢꓰꓼˍ ꓟ ꓦꓬꓼ ꓠꓬꓲ ꓥꓳ꓿ ꓫꓵꓽ ꓓꓳˍ ꓟ ꓦꓬꓼ ꓠꓬꓲ ꓥꓳ ꓕꓱ ꓡꓱ ꓐꓯˍ ꓥ꓿ ꓳ-ꓐ-ꓓ-ꓬ 1 ꓕꓱ 15 ꓝꓲꓸ ꓗꓪˍ ꓟꓲ ꓕꓱ ꓡꓱ ꓐꓯ ꓔ ꓥ꓿ ꓞꓳ ꓫꓵꓽ ꓞꓳ ꓙꓲꓽ ꓔꓯ ꓟꓸ ꓙꓽ ꓠꓹ ꓟ ꓬꓲ ꓧꓪꓽ ꓧꓪꓽ ꓥꓪ ꓦꓬꓼ ꓠꓬꓲ ꓠꓶꓽ ꓡꓳ꓿ ꓬꓲ-ꓓꓳ-ꓟꓷꓳ꓾ ꓠꓴ ꓡꓰ ꓬꓲ-ꓢꓷ-ꓡꓰ ꓔꓯ ꓮ ꓡꓲ ꓬꓰ ꓖꓶ ꓗꓷ ꓠꓬ ꓠꓴ ꓔꓯˍ ꓟꓲ ꓬꓲ ꓖꓳ ꓡꓱ ꓝꓱꓹ ꓖꓶˍ ꓥꓳ꓿ ꓖꓳ ꓡꓱ ꓠꓬꓲ ꓪꓽ ꓛꓴ ꓝꓱꓹˍ ꓟ ꓦꓬꓼ ꓠꓬꓲ ꓠꓬ ꓞꓳ ꓫꓵꓽ ꓞꓳ ꓙꓲꓽ ꓔꓯ ꓟꓸ ꓙꓽˍ ꓟ ꓦꓬꓼ ꓠꓬꓲ ꓥ ꓓꓴ꓿ ꓮ ꓡꓲ ꓫꓵꓽ ꓞꓳ ꓫꓵꓽ ꓞꓳ ꓙꓲꓽ ꓥ ꓐꓯˍ ꓕꓯ ꓪꓴ-ꓢ ꓡ ꓞꓳ ꓔꓯ ꓔꓳꓹˍ ꓟ ꓟꓬꓱꓽ ꓬꓰ ꓢꓴ꓾ ꓪꓴ-ꓢ ꓑ ꓫꓬꓼ ꓔꓯ ꓗꓸ ꓧꓪ ꓟ ꓟꓬꓱꓽ ꓬꓰ ꓢꓴ꓾ ꓘꓶꓻ ꓙꓲˍ ꓟ ꓟꓬꓱꓽ ꓬꓰ ꓢꓴ꓾ ꓕꓱ ꓗꓪ ꓐꓯ ꓠꓬ ꓬꓲ-ꓓꓳ-ꓟꓷ ꓔꓯ ꓟꓸ ꓙꓽ ꓓꓴ ꓥꓳ ꓓꓴ꓿ ꓮꓸ ꓫꓵ ꓑꓶꓸ ꓓꓴ ꓐꓯ ꓠꓬ ꓬꓲ-ꓓꓳ-ꓟꓷ ꓗꓴꓷꓼ ꓕꓱ ꓟ ꓠꓬ ꓬꓲ-ꓢꓷ-ꓡꓰ ꓐꓴ ꓔꓯ ꓢꓴ ꓡꓰ ꓓꓶꓽ ꓡ ꓕꓯ ꓗꓸ ꓧꓪ ꓡ ꓕꓯ ꓟꓽ ꓬꓰ ꓙ꓿ ꓗꓽ ꓗꓽ ꓐꓯ ꓠꓬ ꓬꓲ-ꓓꓳ-ꓟꓷ ꓠꓬ ꓬꓲ ꓠꓬꓲ ꓥ ꓫꓵꓽ ꓬꓲꓻ ꓙ ꓠ ꓔꓳꓸ ꓫꓵꓽ꓿ ꓖꓳ ꓡꓱ ꓟꓲ ꓟꓽ ꓬꓰ ꓙ꓿ ꓜꓲ ꓘꓶꓽ ꓫꓸ ꓕꓱ ꓛꓴꓽ ꓙꓳ ꓢꓴ ꓔꓯ ꓔ꓾ ꓬꓲ-ꓢꓷ-ꓡꓰ ꓔꓯ ꓔꓳꓹ ꓕꓱ ꓡꓱ ꓬꓰ ꓫꓵꓽ ꓥ ꓥ꓿ ꓕꓱ ꓟ ꓑꓶꓸ ꓓꓴ ꓪꓴ-ꓢ ꓡꓰ ꓐꓯ ꓠꓬ ꓬꓲ-ꓓꓳ-ꓟꓷ ꓔꓯ ꓪꓴ-ꓢ ꓡꓰ ꓪꓽ ꓛꓴ ꓝꓱꓹˍ ꓥꓳ꓿ ꓦꓬꓼ ꓠꓬꓲ ꓕꓱ ꓟ ꓛꓲ ꓡꓳ꓿ ꓬꓲ-ꓢꓷ-ꓡꓰ ꓔꓯ ꓮ ꓡꓲ ꓬꓰˍ ꓠꓬ ꓠꓴ ꓔꓯˍ ꓟꓲ ꓖꓳ ꓡꓱ ꓬꓰˍ ꓥꓳ꓿ ꓕꓱ ꓡꓱ ꓐꓯ ꓫꓵꓽ ꓥ꓿ ꓬꓲ-ꓢꓷ-ꓡꓰ ꓐꓯˍ ꓟ ꓠꓬ ꓪꓴ-ꓢ ꓑ ꓫꓬꓼ ꓔꓯ ꓔꓯꓹ ꓔ꓿ ꓠꓬꓲꓸ ꓠꓬꓲ ꓣꓳ ꓪꓴ-ꓢ ꓑ ꓫꓬꓼ ꓐꓴ꓾ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓢꓴ ꓣꓳ ꓪꓴ-ꓢ ꓦ ꓡꓱ ꓢꓴ ꓐꓴ ꓔꓯ ꓢꓴ ꓡꓰ ꓣꓳ ꓔꓯ ꓟꓽ ꓙꓲˍ ꓟ ꓮ ꓡꓲ ꓬꓰ ꓖꓶ ꓡ ꓠꓬ ꓣꓳ ꓠꓬ ꓬꓰ ꓡꓲꓸ ꓖꓶ ꓓꓴ ꓟꓽ ꓥ꓿ ꓪꓴ-ꓢ ꓔꓯ ꓡꓯꓼ ꓙꓱ ꓠ ꓗꓹ꓿ ꓪꓴ-ꓢ ꓡꓰ ꓣꓳ ꓔꓯ ꓮ ꓡꓲ ꓬꓰ ꓖꓶ ꓡ ꓠꓬ ꓛꓴꓽ ꓙꓳ ꓢꓴ ꓖꓳ ꓟ ꓔꓯˍ ꓟꓲ ꓬꓲ ꓖꓳ ꓡꓱ ꓪꓽ ꓛꓴ ꓝꓱꓹ ꓖꓶ ꓓꓴ ꓥꓳ ꓓꓴ꓿ ꓪꓴ-ꓢ ꓪꓽ ꓛꓴ ꓝꓱꓹ ꓔꓯ ꓮꓽ ꓟˍ ꓟꓲ ꓗꓽ ꓔ ꓟꓽ ꓐ ꓡ꓾ ꓡꓲꓹˍ ꓟꓲ ꓡꓲꓹ ꓙꓰ ꓟꓽ ꓐ ꓡ ꓥ꓿ ꓖꓳ ꓡꓱ ꓠꓬ ꓬꓲ ꓧꓪꓽ ꓧꓪꓽ ꓦꓬꓼ ꓠꓬꓲ ꓝꓮꓲ ꓕꓲ ꓫꓵꓽ ꓠꓬꓹ ꓫꓵꓽ ꓔꓯ ꓐꓯˍ ꓐꓯˍ ꓕꓯ ꓐꓬ ꓡꓰ ꓝꓲˍ ꓟ ꓦꓬꓼ ꓠꓬꓲ꓾ ꓒꓬꓹ ꓫꓬꓽ ꓡꓰ ꓝꓲˍ ꓟ ꓦꓬꓼ ꓠꓬꓲ ꓕꓱ ꓟ ꓔꓯ ꓐꓯ ꓔꓬ ꓥ ꓥ꓿ ꓬꓲ-ꓢ-ꓬ ꓕꓳ 13 ꓕꓱ 6 ꓝꓲ ꓪ ꓕꓱ ꓡꓱ ꓐꓯˍ ꓥ꓿ ꓬꓲ ꓧꓪ ꓧꓪ ꓦꓬꓼ ꓠꓬꓲ ꓠꓶꓽ ꓡꓳ꓿ ꓮꓸ ꓛꓬꓹ ꓙꓱ ꓦ ꓦꓬꓼ ꓠꓬꓲ ꓖꓳ ꓟ ꓠꓬ ꓮꓸ ꓫꓵˍ ꓟꓲ ꓬꓰ ꓐ ꓡ ꓢꓴ ꓔꓯˍ ꓐꓰ ꓡꓻˍ ꓟ ꓐꓬ ꓡꓰ ꓓꓴ ꓦꓬꓼ ꓠꓬꓲ ꓓꓽ ꓟ ꓥ ꓡꓳ꓿ ꓮꓸ ꓫꓵˍ ꓟꓲ ꓬꓰ ꓐ ꓡ ꓢꓴ ꓪꓴ-ꓢ ꓗꓪ ꓐꓰ ꓡꓻˍ ꓟ ꓦꓬꓼ ꓠꓬꓲ ꓕꓲ ꓠꓬꓲ ꓥ꓿ ꓐꓬ ꓡꓰ ꓓꓴ ꓓꓽ ꓟ ꓥꓳ꓿ ꓮꓸ ꓛꓬꓹ ꓙꓱ ꓠ ꓗꓹ ꓥꓳ ꓠ ꓗꓹ ꓕꓱ ꓡꓱ ꓐꓯ ꓫꓵꓽ ꓥꓳ ꓥ꓿ ꓦꓬꓼ ꓠꓬꓲ ꓖꓳ ꓟ ꓠꓶꓽ ꓡ ꓕꓯ ꓪꓴ-ꓢ ꓡꓰ ꓗꓪꓽ ꓫꓵꓽ ꓢꓲ ꓠꓬꓲ ꓪꓴ-ꓢ ꓙꓲ ꓪꓴ-ꓢ ꓝꓲꓸ ꓛꓲ ꓡ ꓟ ꓑꓶꓸ ꓓꓴ ꓮꓽ ꓟˍ ꓟꓲ ꓗꓽ ꓔ ꓟꓽ ꓐ ꓡ꓾ ꓐꓬ ꓡꓰ ꓓꓴ ꓔꓯ ꓮꓽ ꓟˍ ꓟꓲ ꓗꓽ ꓟꓽ ꓐ ꓡ꓿ ꓔꓯ ꓥꓳꓽ ꓐꓯ ꓠꓬ ꓕꓯ ꓟꓵꓽ ꓗꓪ ꓕꓯ ꓟꓵꓽ ꓬꓲ ꓑꓶꓸ ꓗꓪ ꓐꓯ ꓛꓳ ꓥ꓿ ꓓꓳ ꓪ ꓢꓴ-ꓠ-ꓟꓲ ꓒꓬꓱꓼ ꓡ ꓕꓯ ꓥ꓿ ꓲ-ꓓꓳ-ꓠꓲ-ꓫꓬ ꓟꓵꓽ ꓗꓪ ꓢꓴ-ꓠ-ꓟꓲ ꓒꓬꓱꓼ ꓡ ꓕꓯ ꓦ ꓡꓱ ꓢꓴ ꓕꓲ ꓜꓴꓻ ꓟ 2004 ꓘꓳꓼ 12 ꓦ 24 ꓠꓬꓲ ꓟꓶꓽ ꓘꓶꓽ ꓕꓯ ꓢꓲꓽ ꓒ ꓐꓴ ꓔꓯ ꓬꓰ-ꓢꓴ ꓦꓲ ꓑꓮꓲ ꓬꓰ ꓝꓲ ꓡꓯ ꓕꓱ ꓡꓱ ꓓꓰꓽ ꓬꓰ ꓓꓴ꓿ ꓮ ꓕꓯ ꓢꓲꓽ ꓒ ꓐꓴ ꓖꓳ ꓕꓲ ꓧꓳꓽ ꓟ ꓠꓬ ꓟꓴ-ꓢꓲ-ꓡꓲ ꓡ ꓞꓳ ꓥ ꓟ ꓑꓶꓸ ꓓꓴ ꓠꓲ ꓠꓴ ꓪꓽ ꓪꓴ-ꓢ ꓦ ꓡꓱ ꓢꓴ ꓐꓴ꓾ ꓬꓰ-ꓢꓴ ꓦ ꓡꓱ ꓢꓴ ꓐꓴ꓾ ꓬꓰ-ꓢꓴ ꓦꓲ ꓑꓮꓲ ꓬꓰ ꓟꓽ ꓓ ꓕꓱ ꓡꓱ ꓐꓯˍ ꓠꓬꓲ꓿ ꓠꓴ ꓪꓽ ꓬꓰ ꓠꓲꓹ ꓫꓵˍ ꓠꓬ ꓠꓴ ꓪꓽ ꓜꓱꓽ ꓗꓪ ꓓꓯ ꓬꓰ ꓕꓱ ꓡꓱ ꓐꓯˍ ꓠꓬꓲ ꓥ꓿ ꓠꓬ ꓓꓱ ꓢꓴ ꓕꓯ ꓫꓱ ꓫꓱˍ ꓟ ꓔꓯ ꓐꓯˍ ꓠꓬꓲ ꓥ꓿ ꓪꓽ ꓜꓱꓽ ꓗꓪ ꓙꓰ ꓢꓲ ꓬꓰ ꓕꓱ ꓐꓯˍ ꓠꓬ ꓦ ꓡꓱ ꓢꓴ ꓐꓴ ꓧꓳꓽ ꓡꓯꓽ ꓘꓳ ꓢꓲ ꓪꓽ ꓜꓱꓽ ꓗꓪ ꓙꓰ ꓢꓲ ꓠꓬꓲ ꓬꓰ-ꓢꓴ ꓦꓲ ꓑꓮꓲ ꓬꓰ꓿ ꓮ ꓕꓯ ꓟꓶꓽ ꓘꓶꓽ ꓝꓲꓸ 24 ꓠꓬꓲ ꓟꓶꓽ ꓘꓶꓽ ꓝꓲꓸ ꓗꓷ ꓕꓯ ꓢ ꓘꓪ ꓗꓷ ꓡꓰ ꓟ ꓑꓶꓸ ꓓꓴ ꓟꓰꓼ ꓙꓰ ꓙꓳ ꓥ꓿ ꓑꓮꓲ ꓬꓰ ꓖꓴ ꓡꓰ ꓟꓲ ꓠꓴ ꓪꓽ ꓜꓴꓻ ꓔ ꓫꓵꓽ꓿ ꓪꓽ ꓜꓴꓻ ꓔ ꓕꓯ ꓖꓳ ꓕꓲ ꓦꓬꓼ ꓟꓶꓽ ꓘꓶꓽ ꓢ ꓘꓪ ꓕꓯ ꓢꓴ-ꓠ-ꓟꓲ ꓮꓽ ꓙꓬ ꓟꓶ ꓡ ꓟ ꓬꓲ ꓝꓲꓸ ꓛꓲ ꓡ ꓕꓯ ꓬꓲ ꓙꓵꓹ ꓛꓲ ꓡ ꓕꓯ ꓡꓳ ꓒꓱˍ ꓟꓲ ꓑꓲꓸ ꓡꓰ ꓖꓴ ꓡ ꓞꓳˍ ꓟꓲ ꓟꓯꓸ ꓫꓵ ꓕꓯ ꓒ ꓟꓸ ꓒ ꓕꓲ ꓪꓽ ꓟ ꓠꓬ ꓓꓳ ꓑꓴ ꓗꓷ ꓗꓪ ꓬꓲꓻ ꓡꓴꓽ ꓐꓱ ꓘꓶꓽ ꓗꓪ ꓬꓲ ꓔ ꓦꓲ ꓟꓶ ꓛꓬ ꓕꓲ ꓕꓲ ꓚ ꓟ ꓖꓳ ꓟ ꓔꓯ ꓐꓯ ꓗꓷ ꓔ ꓙꓳ꓿ ꓦ ꓐ ꓕꓲ ꓟ ꓧꓶꓸ ꓕꓯ ꓡꓰ ꓐꓯ ꓔ ꓫꓵꓽ꓾ ꓬꓲ ꓔ ꓗꓷ ꓓꓰꓽ ꓗꓷ ꓔ ꓫꓵꓽ꓿ ꓮ ꓡꓲ ꓟꓲ 24 ꓠꓬꓲ ꓟꓶꓽ ꓘꓶꓽ ꓟ ꓛꓲ ꓡ ꓕꓯ ꓠꓴ ꓟꓬꓱ ꓕꓲ ꓗꓪ ꓟꓽ ꓙꓳ꓾ ꓠꓴ ꓬꓲ ꓔ ꓖꓴ ꓟꓽ ꓙꓳ꓾ ꓠꓴ ꓠꓬ ꓗꓷ ꓝꓲꓸ ꓫꓬ ꓕꓲ ꓟ ꓟ ꓙꓰ ꓔ ꓕꓲ ꓐꓯ ꓙꓳ꓿ ꓠꓲꓹ ꓟ ꓦꓶ ꓠꓲ ꓟꓽ ꓓꓳ ꓙꓳ ꓬꓲ ꓠꓬ ꓦ ꓐ ꓕꓲ ꓟ ꓧꓶꓸ ꓕꓯ ꓡꓰ ꓐꓯ ꓔ ꓟ ꓡꓰ ꓢꓲ ꓟꓽ ꓙꓳ ꓥ ꓐꓯ ꓫꓵꓽ꓿ ꓮ ꓠꓲꓹ ꓟ ꓦꓶ ꓦꓶ ꓮꓽ ꓙꓵ ꓠꓴ ꓟ ꓕꓲ ꓦꓲ ꓟ ꓙꓰ ꓔ ꓕꓯ ꓢ ꓘꓪ 24 ꓠꓬꓲ ꓟꓶꓽ ꓘꓶꓽ ꓮ ꓙꓬ ꓙꓲꓽ ꓡ ꓕꓯ ꓮ ꓙꓬ ꓟꓶ ꓡ ꓕꓯ ꓬꓲ ꓐꓯ ꓔ ꓟ ꓕꓲ ꓕꓲ ꓟ ꓡꓰ ꓘꓳ ꓙꓰ ꓠꓴ ꓮ ꓙꓬ ꓟꓶ ꓛꓲ ꓡ ꓟ ꓔ ꓦꓲ ꓪ꓿ ꓔꓯ ꓪꓴ-ꓢ ꓡꓰ ꓬꓲꓻ ꓙ ꓟ ꓑꓶꓸ ꓓꓴ ꓬꓲ ꓟꓲ ꓖꓪ ꓟꓽ ꓓꓵ꓿ ꓖꓳ ꓡꓱ ꓟꓲ ꓢꓴ-ꓠ-ꓟꓲ ꓕꓱ ꓟ ꓔꓯ ꓮꓽ ꓟꓸ ꓟꓲ ꓗꓽ ꓔ ꓟꓽ ꓐ ꓡ꓿ ꓡ ꓞꓳ ꓟꓲ ꓮꓽ ꓟꓬꓹ ꓫꓵꓽ ꓐꓬ ꓡꓰ ꓓꓴ ꓦꓬꓼ ꓠꓬꓲ ꓕꓲ ꓫꓵꓽ ꓔꓯ ꓐꓯ ꓥ ꓥ꓿ ꓮ ꓟꓶ ꓡꓳꓽ ꓟꓲꓽ ꓟꓵ ꓗꓪ ꓟꓲ ꓠ-ꓖꓲ ꓢꓲ ꓐꓯˍ ꓟ ꓛꓱꓼ ꓡ ꓕꓯ ꓥ꓿ ꓞꓳ ꓤ ꓫꓬꓹ ꓟ ꓟꓬ ꓛꓲ ꓫꓬꓹ ꓟ ꓮꓽ ꓟꓬꓹ ꓟꓽ ꓢꓷ꓿ ꓮꓽ ꓟꓸ ꓟꓲ ꓗꓽ ꓔ ꓟꓽ ꓐ ꓡ꓿ ꓕꓱ ꓟ ꓫꓱ ꓫꓱ ꓫꓵꓽ ꓔꓯ ꓐꓯˍ ꓥ ꓐꓬ ꓡꓰ ꓓꓴ ꓓꓽ ꓟ ꓦꓬꓼ ꓠꓬꓲ꓿ ꓙꓱ-ꓣꓴ-ꓢ-ꓡꓱ ꓗꓪ ꓟꓲ ꓦꓬꓼ ꓠꓬꓲ ꓕꓱ ꓟ ꓛꓲ ꓡꓳ꓿ ꓔꓯ ꓥꓳꓽ ꓐꓯˍ ꓕꓯ ꓟ-ꓕꓲ-ꓕꓳ 24 ꓕꓱ ꓗꓪ ꓬꓰ-ꓢꓴ ꓡꓰ ꓐꓯˍ ꓟ ꓠꓬ ꓥꓪ ꓠꓬ ꓮ ꓖꓸ ꓟ ꓡꓰ ꓮ ꓖꓸ ꓤ ꓔꓯ ꓟꓵ ꓠꓹ ꓟ ꓡꓰ ꓐꓰ ꓟꓵ ꓖꓶˍ ꓟ ꓡꓰ ꓐꓰ ꓙꓱ-ꓣꓴ-ꓢ-ꓡꓱ ꓔꓯ ꓟꓵ ꓖꓶ ꓠꓹ ꓟ ꓡ ꓟꓲ ꓠꓴ ꓪꓽ ꓥꓪ ꓔꓯ ꓟꓽ ꓘꓴ ꓣꓳ꓿ ꓕꓱ ꓡꓱ ꓐꓯˍ ꓥ ꓥ꓿ ꓖꓳ ꓢꓲ ꓬꓰ-ꓢꓴ ꓠꓬ ꓥꓳꓽ ꓫꓵ ꓬꓲ ꓛꓳꓽ ꓒꓯꓼ ꓐꓴ ꓔꓯ ꓐꓯ ꓖꓶˍ ꓟ ꓠꓬ ꓢꓲꓽ ꓫꓬ ꓦꓲ ꓖꓳ ꓟ ꓮꓸ ꓓꓽ ꓟ ꓡꓰ ꓫꓬꓹ ꓔ ꓥ ꓥ꓿ ꓮꓸ ꓔꓲ ꓢꓶꓽ ꓔꓲ ꓢꓶꓽ ꓕꓲ ꓜꓶꓻ ꓔ ꓟ ꓬꓰ-ꓢꓴ ꓡꓰ ꓐꓯˍ ꓠꓬ ꓮꓸ ꓔꓲ ꓢꓶꓽ ꓐꓰ ꓔꓲ ꓢꓶꓽ ꓟꓽ ꓠꓷꓼ ꓡꓯꓽ ꓘꓳ ꓗꓷ ꓡꓰˍ ꓥꓳ ꓕꓱ ꓡꓱ ꓐꓯˍ ꓫꓵ꓿ ꓮ ꓕꓯ ꓦꓬꓼ ꓠꓬꓲ ꓖꓳ ꓟ ꓠꓬ ꓮ ꓓ 70 ꓘꓳꓼ ꓗꓪ ꓐꓲ ꓡꓳ꓿ ꓮ ꓓ 70 ꓘꓳꓼ ꓗꓪ ꓐꓲ ꓡ ꓕꓯ ꓢꓲꓽ ꓫꓬ ꓦꓬꓼ ꓟꓲ ꓐꓬ ꓡꓰ ꓖꓴ꓾ ꓙꓲ-ꓣꓴ-ꓢ-ꓡꓱ ꓟꓲ ꓐꓬ ꓡꓰ ꓖꓴ꓾ ꓡ ꓞꓳ ꓟꓲ ꓫꓵ ꓖꓴ꓿ ꓖꓳ ꓟ ꓡꓰ ꓐꓰ ꓗꓹ ꓫꓵ ꓔꓯ ꓐꓬ ꓡꓰ ꓓꓴ ꓦꓬꓼ ꓠꓬꓲ ꓕꓱ ꓡꓱ ꓐꓯˍ ꓥ꓿ ꓮ ꓕꓯ ꓬꓰ-ꓢꓴ ꓔꓯ ꓢꓰꓼ ꓢꓴ ꓐꓴ꓾ ꓬꓰ-ꓢꓴ ꓔꓯ ꓟꓽ ꓘꓳ ꓣꓴ ꓢꓴ ꓐꓴ꓾ ꓡꓯꓼ ꓐꓳ ꓔꓶꓸ ꓓꓴ ꓗꓪ ꓬꓰ-ꓢꓴ ꓔꓯ ꓕꓯꓼ ꓢꓰꓼ ꓕꓯ ꓬꓰ-ꓢꓴ ꓫꓬꓹ ꓟ ꓝꓴꓲ ꓬꓲ ꓫꓵꓽ ꓥꓪ ꓠꓴꓽ ꓟꓯꓻ ꓓꓴ ꓥꓳ ꓕꓱ ꓡꓱ ꓐꓯˍ ꓟ ꓞꓲꓼ ꓤ ꓡꓯꓹ ꓤ ꓐꓴ ꓠꓬ 1940 ꓘꓳꓼ꓾ 41 ꓘꓳꓼ꓾ 42 ꓘꓳꓼ꓾ 43 ꓘꓳꓼ꓾ 44 ꓘꓳꓼ ꓕꓱ ꓟ ꓠꓯꓸꓼ ꓗꓪ ꓙ-ꓟ-ꓠꓲ ꓟꓵꓽ꓾ ꓬꓳ-ꓣꓳ ꓗꓪ ꓟ ꓙ-ꓟ-ꓠꓲ ꓟꓵꓽ ꓕꓲ ꓟꓵꓽ ꓗꓪ ꓡꓰ ꓮ ꓟꓶ ꓝꓲ ꓔꓴ ꓗꓪ ꓗꓸ ꓡꓯ ꓡꓯ ꓣꓱꓽˍ ꓟ ꓥ꓾ ꓦꓲ-ꓡꓷ꓾ ꓮ-ꓓꓳ-ꓩ ꓦꓲ-ꓡꓷ ꓐꓯˍ ꓟ ꓕꓱ ꓕꓲ ꓣꓳ ꓙ-ꓟ-ꓠꓲ ꓒ ꓪ ꓔꓲ ꓬꓴ-ꓔ ꓡ ꓞꓳ ꓬꓲ ꓡꓰ ꓢꓰꓼ ꓗꓷ ꓟ 60 ꓫꓬꓹ ꓬꓲ ꓟꓵꓽ ꓗꓪ ꓕꓱ ꓡꓱ ꓢꓰꓼ ꓗꓷ ꓟ ꓮꓸ ꓫꓵ ꓑꓶꓸ ꓓꓴ ꓥ ꓐꓯˍ ꓕꓯ ꓐꓬ ꓡꓰ ꓓꓴ ꓦꓬꓼ ꓠꓬꓲ ꓓꓽ ꓟ ꓬꓰ-ꓢꓴ ꓔꓯ ꓢꓰꓼ ꓢꓴ ꓐꓴ ꓬꓲ ꓫꓵꓽ ꓟꓯꓻ ꓥꓳ꓾ ꓬꓲ ꓝꓴꓲ ꓥꓪ ꓠꓴꓽ ꓟꓯꓻ ꓓꓴ ꓥꓳ ꓐꓯˍ ꓟ ꓖꓳ ꓕꓲ ꓧꓳꓽ ꓟ ꓞꓲꓼ ꓤ ꓡꓯꓹ ꓤ ꓔꓯ ꓬꓯꓼ ꓡꓳ꓿ ꓮꓽ ꓟ ꓟꓲ ꓗꓽ ꓔ ꓟꓽ ꓐ ꓡ꓿ ꓖꓳ ꓡꓱ ꓠꓬꓲ ꓬꓲꓼ ꓠꓬꓲ ꓐꓴ ꓬꓲ ꓧꓪꓽ ꓧꓪꓽ ꓦꓬꓼ ꓠꓬꓲ ꓐꓯˍ ꓟ ꓠꓬ ꓪꓽ ꓛꓴꓽ ꓝꓱꓹ ꓟ ꓦꓬꓼ ꓠꓬꓲ ꓥ꓿ ꓬꓲ ꓧꓪꓽ ꓧꓪꓽ ꓦꓬꓼ ꓠꓬꓲ ꓐꓯˍ ꓟ ꓠꓬ ꓐꓬ ꓡꓰ ꓓꓴ ꓬꓲ ꓓꓽ ꓟ ꓦꓬꓼ ꓠꓬꓲ ꓥ꓿ ꓒꓬꓹ ꓫꓬꓼ ꓡꓰ ꓝꓲˍ ꓟ ꓦꓬꓼ ꓠꓬꓲ ꓥ꓿ ꓮꓽ ꓟ ꓟꓲ ꓦꓬꓼ ꓠꓬꓲ ꓖꓳ ꓟ ꓔꓯ ꓔꓳꓹ ꓧꓪꓸ ꓡꓰ ꓟꓽ ꓐ ꓡ꓿ ꓬꓲ-ꓢ-ꓬ 13 ꓕꓱ 9 ꓝꓲꓸ ꓗꓪ ꓠꓬ ꓕꓱ ꓡꓱ ꓐꓯˍ ꓥ꓿ ꓟꓲ ꓠꓯ ꓔꓯ ꓐꓰ ꓡꓰ ꓝꓲˍ ꓟ ꓐꓰ ꓝꓴꓲ ꓙꓳ ꓢꓴ ꓔꓯ ꓟꓶꓽ ꓬꓲ ꓝꓲ ꓠꓹ ꓟ ꓬꓲ ꓧꓪꓽ ꓧꓪꓽ ꓦꓬꓼ ꓠꓬꓲ ꓛꓲ ꓡꓳ꓿ ꓟꓲ ꓠꓯ ꓔꓯ ꓐꓬ ꓡꓰ ꓝꓲ ꓓꓴ ꓥ ꓙꓳ꓾ ꓝꓴꓲ ꓙꓳ ꓢꓴ ꓔꓯ ꓟꓶꓽ ꓬꓲ ꓝꓲ ꓓꓴ ꓥ ꓙꓳ ꓥ꓿ ꓖꓳ ꓕꓲ ꓠꓬꓲ ꓛꓲ ꓡꓳ꓿ ꓦꓬꓼ ꓠꓬꓲ ꓖꓳ ꓟ ꓠꓬ ꓫꓱꓸ ꓤ ꓠꓲꓹ ꓟꓽ ꓙꓳ꓿ ꓪꓴꓽˍ ꓟ ꓦꓶꓻ ꓠꓲꓹ ꓐꓲ ꓞꓹ ꓟ ꓦꓬꓼ ꓠꓬꓲ ꓥ ꓡꓳ꓿ ꓪꓴꓸ ꓠꓬ ꓬꓲ ꓧꓪꓽ ꓧꓪꓽ ꓦꓬꓼ ꓠꓬꓲ ꓖꓳ ꓕꓲ ꓠꓬꓲ ꓠꓬ ꓫꓱꓸ ꓤ ꓟ ꓟꓽ ꓙꓳ꓿ ꓪꓴꓽˍ ꓟ ꓦꓶꓻ ꓠꓲꓹ ꓪꓴ-ꓢ ꓬꓲ ꓪꓴꓽˍ ꓟ ꓦꓶꓻ ꓠꓲꓹ ꓐꓲ ꓞꓹ ꓟ ꓦꓬꓼ ꓠꓬꓲ ꓥ ꓕꓱ ꓡꓱ ꓐꓯˍ ꓥ꓿ ꓬꓲ ꓧꓪꓽ ꓧꓪꓽ ꓦꓬꓼ ꓠꓬꓲ ꓐꓯˍ ꓟ ꓢ ꓘꓶꓽ ꓕꓲ ꓘꓶꓽ ꓠꓬ ꓠꓯ ꓞꓲꓹ ꓠꓯ ꓕꓳꓽ ꓟ ꓦꓬꓼ ꓠꓬꓲ ꓥ ꓓꓴ꓿ ꓬꓲ ꓧꓪꓽ ꓧꓪꓽ ꓦꓬꓼ ꓠꓬꓲ ꓛꓲ ꓡ ꓠꓬ ꓠꓯ ꓞꓲꓹ ꓠꓯ ꓕꓳꓽ ꓗꓷ ꓡꓰˍ ꓥꓳ ꓓꓴ ꓥ꓿ ꓬꓲ-ꓢ-ꓬ 13 ꓕꓱ 10 ꓝꓲꓸ ꓗꓪ ꓕꓱ ꓡꓱ ꓐꓯˍ ꓠꓬ ꓦꓬꓼ ꓠꓬꓲ ꓖꓳ ꓟ ꓗꓪ ꓟꓴꓽ ꓗꓪ ꓗꓪ ꓟ ꓗꓴ ꓤ ꓜꓴꓻˍ ꓟꓲ ꓟꓽ ꓡꓯꓸ ꓡꓳ꓿ ꓟꓲꓽ ꓟꓲ ꓠꓬ ꓓꓳ ꓡ ꓟꓶ ꓕꓯ ꓠꓯ ꓞꓲꓹ ꓡꓰˍ ꓥꓳ꓿ ꓦ ꓐ ꓟꓲ ꓟꓽ ꓣꓳ ꓡ꓿ ꓠꓯ ꓞꓲꓹ ꓡꓰˍ ꓟ ꓦꓬꓼ ꓠꓬꓲ ꓛꓲ ꓡ ꓕꓯ ꓟꓴꓽ ꓗꓪ ꓟꓽ ꓡꓯꓸ ꓡꓳ ꓙꓳ꓾ ꓟꓲꓽ ꓟꓲ ꓟꓽ ꓣꓳ ꓡ ꓙꓳ꓾ ꓦ ꓐ ꓟꓲ ꓟꓽ ꓡꓯꓸ ꓡ ꓙꓳ꓾ ꓠꓯ ꓞꓲꓹ ꓠꓯ ꓕꓳꓽ ꓗꓷ ꓡꓰˍ ꓥ ꓙꓳ꓿ ꓙꓱ-ꓣꓴ-ꓢ-ꓡꓱ ꓡꓳ ꓒꓱ ꓔꓯ ꓮ ꓓ ꓫꓵꓽ ꓞꓲ ꓘꓳꓼ ꓕꓽ ꓣꓳ ꓟ ꓟꓯꓼ ꓢꓲ ꓒꓽ ꓕꓲ-ꓔꓳ ꓡꓰ ꓗꓽ ꓚꓳꓸ ꓢꓲ ꓠꓬꓲ ꓬꓲ-ꓢꓷ-ꓡꓰ ꓐꓴ ꓔꓯ ꓢꓰꓼˍ ꓕꓯ ꓞꓲ ꓫꓬꓹ ꓟꓽ ꓞꓲ ꓡꓳ ꓒꓱ ꓘꓴꓽ ꓗꓪ ꓢꓰꓼ ꓗꓷ ꓪ ꓥ꓿ ꓡꓳ ꓒꓱ ꓘꓴꓽ ꓗꓪ ꓢꓰꓼ ꓗꓷ ꓢꓲ ꓡꓳ ꓒꓱ ꓗꓹ ꓘꓶꓽ ꓗꓪ ꓐꓰ ꓡꓽ ꓞꓳ ꓫꓵꓽ ꓬꓰ ꓡ ꓟ ꓠꓬ ꓮꓸ ꓟꓴꓽ ꓐꓽ ꓛꓬ ꓗꓪ ꓛꓲ ꓬꓰˍ ꓓꓴ꓿ ꓮꓸ ꓟꓴꓽ ꓐꓽ ꓛꓬ ꓐꓯ ꓕꓽ ꓠꓬ ꓮꓽ ꓡ ꓕꓱ ꓕꓲ ꓟꓴ ꓛꓲ ꓕꓲ ꓔꓯ ꓐꓯ ꓠꓬ ꓥꓳ ꓥ꓿ ꓬꓲ ꓫꓵꓽ ꓗꓹ ꓘꓶꓽ ꓗꓪ ꓙꓳ ꓬꓰ ꓓꓳ ꓡ ꓟ ꓖꓳ ꓟꓬ ꓛꓲ ꓗꓷ ꓡꓰ ꓟ ꓦꓬꓼ ꓠꓬꓲ ꓗꓪ ꓦ ꓐ ꓠꓯ ꓞꓲ ꓡꓰ ꓓꓴ꓿ ꓟꓴꓽ ꓗꓪ ꓠꓯ ꓞꓲ ꓞꓲ ꓗꓹ ꓙꓳ ꓦꓬꓼ ꓠꓬꓲ ꓖꓳ ꓟ ꓗꓪ ꓕꓳ ꓐꓳ ꓒ ꓡꓰ ꓖꓳ ꓡꓱ ꓐꓳ ꓔ ꓥ ꓥ꓿ ꓝꓮꓲ ꓬꓲ ꓫꓵꓸ ꓚꓰ ꓕꓳ ꓶ 30 ꓕꓱ 3 ꓝꓲꓸ ꓗꓪˍ ꓟꓲ ꓕꓱ ꓡꓱ ꓐꓯˍ ꓥ꓿ ꓬꓲ ꓧꓪꓽ ꓧꓪꓽ ꓦꓬꓼ ꓠꓬꓲ ꓠꓶꓽ ꓡꓳ꓿ ꓦꓬꓼ ꓠꓬꓲ ꓖꓳ ꓟ ꓠꓬ ꓟꓴ ꓗꓴꓸ ꓢꓴˍ ꓟ ꓐꓰ ꓞꓳ ꓫꓵꓽ ꓞꓳ ꓙꓰꓽ ꓠꓲꓹ ꓫꓸ ꓟꓬ ꓫꓸ ꓟ ꓦꓬꓼ ꓠꓬꓲ ꓥꓳ꓿ ꓬꓲ ꓫꓵꓸ ꓚꓰ ꓡꓰ ꓐꓯˍ ꓟ ꓠꓬ ꓬꓲ ꓧꓪꓽ ꓧꓪꓽ ꓦꓬꓼ ꓠꓬꓲ ꓠꓬ ꓟꓴ ꓗꓴꓸ ꓢꓴˍ ꓟ ꓦꓬꓼ ꓠꓬꓲ ꓞꓳ ꓫꓵꓽ ꓞꓳ ꓙꓰꓽ ꓐꓴ ꓠꓲꓹ ꓫꓸ ꓟꓬ ꓫꓸ ꓟ ꓦꓬꓼ ꓠꓬꓲ ꓥ ꓙꓳ꓿ ꓗꓹ ꓛꓲˍ ꓟ ꓟꓽ ꓙꓳ꓿ ꓐꓬ ꓡꓰ ꓓꓴ ꓓꓽ ꓟ ꓦꓬꓼ ꓠꓬꓲ ꓥ ꓥ꓿ ꓕꓱ ꓟ ꓫꓵꓸ ꓫꓱꓸˍ ꓟ ꓙꓲ-ꓣꓴ-ꓢ-ꓡꓱ ꓗꓪˍ ꓟꓲ ꓮꓽ ꓟꓬꓹ ꓧꓪꓹ ꓗꓷ ꓡꓰˍ ꓥ ꓥ꓿ ꓮ ꓟꓴ ꓢꓲ ꓕꓳ ꓶ 5 ꓕꓱ 18 ꓝꓲꓸ ꓗꓪ ꓠꓬ ꓕꓱ ꓡꓱ ꓐꓯˍ ꓥ꓿ ꓬꓲ ꓧꓪꓽ ꓧꓪꓽ ꓦꓬꓼ ꓠꓬꓲ ꓔꓯ ꓥꓳ ꓡꓳꓸ ꓢꓴ ꓠꓽ ꓫꓸ ꓙꓵˍ ꓥꓳ꓿ ꓠꓴ ꓪꓽ ꓠꓬ ꓮꓸ ꓫꓵ ꓪꓴꓸ ꓠꓬꓲ ꓬꓲ ꓧꓪꓽ ꓧꓪꓽ ꓦꓬꓼ ꓠꓬꓲ ꓔꓯ ꓥꓳ ꓡꓳꓸˍ ꓡ꓿ ꓖꓳ ꓕꓲ ꓠꓬꓲ ꓠꓬ ꓠꓯ ꓞꓲꓹ ꓠꓯ ꓕꓳꓽˍ ꓟ ꓦꓬꓼ ꓠꓬꓲ ꓥꓳ꓿ ꓬꓲ-ꓢꓷ-ꓡꓰ ꓡ ꓞꓳ ꓐꓴ ꓠꓬ ꓕꓱ ꓡꓱ ꓐꓯˍ ꓓꓴ꓿ ꓬꓲ ꓧꓪꓽ ꓧꓪꓽ ꓦꓬꓼ ꓠꓬꓲ ꓠꓶꓽ ꓡ ꓝꓲ꓾ ꓬꓲ ꓧꓪꓽ ꓧꓪꓽ ꓦꓬꓼ ꓠꓬꓲ ꓛꓲ ꓡ ꓝꓲ꓿ ꓬꓲ-ꓢꓷ-ꓡꓰ ꓐꓴ ꓕꓱ ꓡꓱ ꓐꓯ ꓔꓬ ꓠꓬꓲ ꓐꓶꓽ ꓞꓳ ꓔꓯ ꓪꓴ-ꓢ ꓡꓰ ꓐꓯ ꓟꓴ ꓘꓶꓽ ꓝꓲ꓾ ꓥꓪ ꓠꓴꓽ ꓔꓯ ꓟꓽ ꓙꓲˍ ꓟ ꓬꓰ ꓖꓶ ꓡ ꓢꓴ ꓔꓯ ꓐꓯ ꓟꓴ ꓘꓶꓽ ꓝꓲ ꓕꓱ ꓐꓯ ꓫꓵ꓿ ꓖꓳ ꓕꓲ ꓠꓬꓲ ꓠꓬ ꓬꓲ ꓧꓪꓽ ꓧꓪꓽ ꓦꓬꓼ ꓠꓬꓲ ꓠꓬ ꓥꓪ ꓠꓴꓽ ꓔꓯ ꓚꓬꓴ ꓙ ꓟ ꓦꓬꓼ ꓠꓬꓲ ꓞꓳ ꓫꓵꓽ ꓞꓳ ꓙꓲꓽ ꓐꓴ ꓔꓯ ꓐꓯ ꓟꓴ ꓘꓶꓽˍ ꓟ ꓦꓬꓼ ꓠꓬꓲ ꓕꓱ ꓡꓱ ꓐꓯˍ ꓫꓵꓽ꓿ ꓖꓳ ꓡꓱ ꓟꓲ ꓪꓴ-ꓢ ꓡꓰ ꓐꓯˍ ꓟ ꓠꓬ ꓬꓲ ꓧꓳꓽ ꓧꓪꓽ ꓦꓬꓼ ꓠꓬꓲ ꓔꓯ ꓥꓳ ꓡꓳꓸ ꓢꓴ ꓠꓽ ꓫꓸ ꓙꓵˍ ꓥꓳ ꓣꓳ꓿ ꓮꓸ ꓫꓵ ꓑꓶꓸ ꓓꓴ ꓐꓯ ꓠꓬ ꓠꓴ ꓬꓲ ꓧꓳꓽ ꓧꓪꓽ ꓦꓬꓼ ꓠꓬꓲ ꓪꓴ-ꓢ ꓑ ꓫꓬꓼ ꓥꓳ꓾ ꓪꓴ-ꓢ ꓠꓬ ꓥꓪ ꓠꓴꓽ ꓔꓯ ꓟꓽ ꓐꓯ ꓟꓴ ꓟꓽ ꓘꓶꓽ ꓡ꓾ ꓐꓶꓽ ꓞꓳ ꓐꓴ ꓔꓯ ꓐꓯ ꓟꓴ ꓘꓶꓽˍ ꓥꓳ ꓕꓱ ꓡꓱ ꓐꓯ ꓔꓬ ꓟꓲ ꓚꓲ ꓛꓬ ꓬꓰˍ ꓟ ꓟꓽ ꓙꓲ ꓟꓽ ꓜꓳꓽ ꓐꓷˍ ꓠꓬ ꓪꓴ-ꓢ ꓚꓲ ꓛꓬ ꓔꓯ ꓟꓽ ꓔ ꓔꓬ꓿ ꓔꓯ ꓥꓳꓽ ꓐꓯ ꓠꓬ ꓬꓲ-ꓡꓲ-ꓟꓲ ꓦꓬꓼ ꓠꓬꓲ ꓗꓪ ꓬꓲ-ꓡꓲ-ꓟꓲ ꓡꓰ ꓕꓱ ꓡꓱ ꓐꓯˍ ꓥ꓿ ꓙꓲ-ꓣꓴ-ꓢ-ꓡꓱ ꓠꓬ ꓐꓬ ꓡꓯꓽ ꓥꓳ꓿ ꓠꓴ ꓪꓽ ꓔꓯ ꓠꓬ ꓐ-ꓐꓲ-ꓡꓶ ꓪ ꓡꓳꓽ ꓔꓯꓹ ꓙꓰˍ ꓥꓳ ꓕꓱ ꓡꓱ ꓐꓯˍ ꓫꓵꓽ꓿ ꓖꓳ ꓡꓱ ꓟꓲ ꓟꓽ ꓔꓱꓹˍ ꓟ ꓟꓷꓽ ꓠꓷꓹ ꓝꓸ ꓢꓴ ꓐꓴ ꓠꓬ ꓡꓰ ꓐꓯˍ ꓐꓯ ꓕꓯ ꓪꓴ-ꓢ ꓢꓲꓽ ꓫꓬ ꓦꓲ ꓕꓲ ꓗꓪ ꓙꓳˍ ꓥ꓿ ꓪꓴ-ꓢ ꓘꓶꓽ ꓫꓵꓽ ꓝꓲꓸ ꓖꓶ ꓕꓲ ꓗꓪ ꓙꓳˍ ꓥ꓿ ꓙꓲ-ꓣꓴ-ꓢ-ꓡꓱ ꓠꓬ ꓪꓴ-ꓢ ꓡꓳ ꓒꓱ ꓥ꓾ ꓢꓲꓽ ꓫꓬ ꓟ ꓡꓳ ꓒꓱ ꓥ꓿ ꓥꓪ ꓠꓴꓽ ꓠꓬ ꓪꓴ-ꓢ ꓑ ꓫꓬꓼ ꓥ꓿ ꓐꓬ ꓡꓰ ꓟꓽ ꓓ ꓕꓱ ꓐꓯˍ ꓫꓵꓽ꓿ ꓢꓲ ꓡꓲ ꓥꓳ ꓕꓱ ꓡꓱ ꓟꓷꓽ ꓠꓷꓹ ꓝꓸ ꓢꓴ ꓟꓽ ꓔꓱꓹ ꓢꓴ ꓠꓬ ꓕꓱ ꓐꓯˍ ꓠꓬ ꓡꓯꓸ ꓟꓲ ꓬꓲ-ꓡꓲ-ꓟꓲ ꓡꓰ ꓐꓯˍ ꓟ ꓠꓬ ꓠꓴ ꓪꓽ ꓚꓬꓴ ꓟꓶ ꓠꓲꓹ ꓫꓵˍ ꓠꓬ ꓠꓴ ꓪꓽ ꓡꓲꓹ ꓙꓰ ꓠꓲꓹ ꓫꓵˍ ꓠꓬ ꓠꓲꓹ ꓟ ꓡꓶꓸ ꓕꓱ ꓡꓱ ꓐꓯˍ ꓥ ꓥ꓿ ꓠꓴ ꓪꓽ ꓬꓰˍ ꓟ ꓙꓲ ꓡꓳ ꓩꓴ ꓗꓷ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼˍ ꓟ ꓡꓳ ꓩꓴ ꓗꓷ ꓬꓲ ꓧꓳꓽ ꓧꓪꓽ ꓕꓵꓼ ꓪ ꓔꓯ ꓒꓵꓽ ꓛꓳ꓾ ꓬꓲ ꓧꓳꓽ ꓧꓪꓽ ꓕꓵꓼ ꓪ ꓔꓯ ꓠ ꓡꓳꓸ꓿ ꓔꓱꓹ ꓜꓳꓽˍ ꓟ ꓑ ꓫꓬꓼ ꓬꓰ꓾ ꓔꓱꓹ ꓜꓳꓽˍ ꓟ ꓫꓵꓽ ꓪꓴ ꓫꓬꓹ ꓖꓶ꓾ ꓢꓴ ꓔꓯ ꓕꓽ ꓠꓬꓲꓸ ꓜꓲ ꓕꓱ ꓡꓱ ꓐꓯˍ ꓫꓵꓽ꓿ ꓡꓯꓸ ꓟꓲ ꓬꓲ-ꓢꓷ-ꓡꓰ ꓐꓴ ꓓꓵꓽ ꓙꓽ ꓟ ꓠꓬ ꓥꓪ ꓠꓴꓽ ꓠꓬ ꓪꓴ-ꓢ ꓑ ꓫꓬꓼ꓾ ꓪꓴ-ꓢ ꓡꓳ ꓒꓱ ꓠꓬ ꓕꓱ ꓗꓪ꓾ ꓪꓴ-ꓢ ꓦꓲ ꓠꓬ ꓕꓱ ꓗꓪ꓾ ꓪꓴ-ꓢ ꓘꓶꓽ ꓫꓵꓽ ꓝꓲꓸ ꓖꓶ ꓠꓬ ꓕꓱ ꓗꓪ ꓐꓬ ꓡꓰ ꓟꓽ ꓓ ꓕꓱ ꓐꓯˍ ꓫꓵꓽ꓿ ꓠꓬꓲꓸ ꓠꓬꓲ ꓣꓳꓽ ꓐꓴˍ ꓟꓲ ꓥꓪ ꓠꓬ ꓪꓴ-ꓢ ꓦ ꓡꓱ ꓢꓴ꓾ ꓥꓪ ꓮꓸ ꓫꓵ ꓬꓰˍ ꓟꓲ ꓮꓸ ꓫꓵ ꓟꓽ ꓛꓲ꓾ ꓥꓪ ꓝꓴꓲ ꓙꓵꓽ ꓫꓬꓻ ꓡꓰꓳ꓿ ꓮ ꓡꓲ ꓟꓲ ꓥꓪ ꓟꓴꓽ ꓗꓪ ꓗꓪ ꓛꓲˍ ꓥꓳ ꓕꓱ ꓡꓱ ꓐꓯ ꓢꓴ ꓙꓳˍ ꓫꓵꓽ꓿ ꓡꓯꓸ ꓟꓲ ꓕꓱ ꓗꓪ ꓟꓸ ꓟꓲ ꓕꓱ ꓟ ꓔꓯ ꓓꓵꓽ ꓙꓽˍ ꓕꓯ ꓪꓴ-ꓢ ꓑ ꓫꓬꓼ ꓥꓳ ꓐꓯˍ ꓟꓲ ꓪꓴ-ꓢ ꓬꓲ ꓠꓲꓹ ꓡꓶꓽ ꓠꓯꓸꓼ ꓗꓪ ꓟꓽ ꓞꓳ ꓙꓳ ꓔꓬ ꓐꓷˍ ꓠꓬ ꓡꓲꓹ ꓙꓰ ꓟꓽ ꓐ ꓡ꓿ ꓚꓬꓴ ꓙˍ ꓟ ꓦꓬꓼ ꓠꓬꓲ ꓟꓽ ꓥ꓾ ꓟꓸ ꓙꓽˍ ꓟ ꓦꓬꓼ ꓠꓬꓲ꓾ ꓐꓯ ꓟꓴ ꓘꓶꓽ ꓡ ꓟ ꓦꓬꓼ ꓠꓬꓲ ꓕꓱ ꓡꓱ ꓗꓹ ꓥ꓿ ꓬꓲ-ꓡꓲ-ꓟꓲ ꓡꓰ ꓐꓯˍ ꓟ ꓔꓯ ꓟꓽ ꓠ ꓡꓳꓸ ꓟ ꓑꓶꓸ ꓓꓴ ꓙꓲ-ꓣꓴ-ꓢ-ꓡꓱ ꓡꓳ ꓒꓱ ꓠꓬ ꓐꓬ ꓡꓰꓳ꓿ ꓢꓲꓽ ꓫꓬ ꓦꓬꓼ ꓟꓲ ꓐꓬ ꓡꓰꓳ꓿ ꓘꓶꓽ ꓫꓵꓽ ꓝꓲꓸ ꓖꓶˍ ꓟꓲ ꓒꓲꓼ ꓬꓰꓳ꓿ ꓑ ꓫꓬꓼ ꓐꓴˍ ꓟꓲ ꓮꓽ ꓟꓬꓹ ꓫꓵꓻꓳ꓿ ꓟꓽ ꓫꓵꓻ ꓢꓴ ꓔꓯˍ ꓟꓲ ꓡꓳꓽ ꓔꓯꓹ ꓙꓰꓳ꓿ ꓠꓬꓲꓸ ꓠꓬꓲ ꓣꓳꓽ ꓐꓴ ꓔꓯˍ ꓟꓲ ꓧꓪꓸ ꓛꓲ ꓠ ꓗꓹ ꓥ ꓙꓳ꓿ ꓬꓲ ꓧꓳꓽ ꓧꓪꓽ ꓦꓬꓼ ꓠꓬꓲ ꓔꓯ ꓥꓳ ꓡꓳꓸ ꓔꓬ ꓟ ꓕꓽ ꓬꓰ ꓧꓪꓸ ꓛꓲ ꓕꓱ ꓡꓱ ꓐꓯ ꓫꓵꓽ ꓥ꓿ ꓠꓯꓸ ꓞꓲꓹ ꓠꓯꓸ ꓕꓳ ꓟ ꓦꓬꓼ ꓠꓬꓲ ꓥ꓾ ꓠꓲꓹ ꓫꓸ ꓟꓬ ꓫꓸ ꓟ ꓦꓬꓼ ꓠꓬꓲ ꓥ꓿ ꓖꓳ ꓕꓲ ꓠꓬꓲ ꓔꓯ ꓠꓲꓹ ꓟ ꓟꓽ ꓡꓶꓸ ꓡꓶꓸ ꓙꓲˍ ꓟ ꓟꓽ ꓬꓰ ꓬꓰ ꓬꓲ ꓧꓳꓽ ꓧꓪꓽ ꓔꓯ ꓟꓽ ꓧꓪ ꓧꓪ ꓥꓳ ꓡꓳꓸ ꓔꓬ ꓐꓷˍ ꓠꓬ ꓫꓸ ꓙꓵ ꓟꓶ ꓙꓲ ꓓꓴ ꓦꓬꓼ ꓠꓬꓲ ꓓꓽ ꓟ ꓥ ꓓꓴ ꓥ꓿ ꓝꓮꓲ ꓕꓲ ꓘꓶꓽ ꓠꓬ ꓬꓲ ꓧꓪ ꓧꓪ ꓦꓬꓼ ꓠꓬꓲ ꓐꓯˍ ꓟ ꓠꓬ ꓙꓳ ꓛꓱꓽ ꓠꓯꓹ ꓟ ꓦꓬꓼ ꓠꓬꓲ ꓥ ꓓꓴ꓿ ꓦꓬꓼ ꓠꓬꓲ ꓖꓳ ꓕꓲ ꓠꓬꓲ ꓛꓲ ꓡ ꓠꓬ ꓙꓳ ꓛꓱꓽˍ ꓟ ꓦꓬꓼ ꓠꓬꓲ ꓥꓳ ꓕꓱ ꓡꓱ ꓐꓯˍ ꓥ꓿ ꓬꓳꓹ ꓶ ꓕꓳ ꓶ 1 ꓕꓱ 15 ꓝꓲꓸ ꓗꓪ ꓠꓬ ꓬꓲ ꓧꓪ ꓧꓪ ꓦꓬꓼ ꓠꓬꓲ ꓠꓶꓽ ꓡꓳ꓿ ꓦꓬꓼ ꓠꓬꓲ ꓕꓱ ꓟ ꓠꓬ ꓮꓸ ꓫꓵˍ ꓟꓲ ꓬꓰ ꓐ ꓡ ꓢꓴ ꓗꓪ ꓐꓰ ꓡꓻˍ ꓟ ꓦꓬꓼ ꓠꓬꓲ ꓓꓽ ꓟ ꓥ ꓡꓳ꓿ ꓙꓳ ꓛꓱꓽ ꓓꓴ ꓦꓬꓼ ꓠꓬꓲ ꓓꓽ ꓟ ꓥꓳ꓿ ꓬꓳꓹ ꓶ ꓡꓰ ꓕꓱ ꓡꓱ ꓐꓯˍ ꓥ ꓥ꓿ ꓬꓲ ꓧꓪ ꓧꓪ ꓦꓬꓼ ꓠꓬꓲ ꓬꓲ ꓧꓪ ꓧꓪ ꓟꓲꓽ ꓬꓰˍ ꓟ ꓬꓲ ꓝꓲꓸ ꓛꓲ ꓡ ꓕꓯ ꓠꓬ ꓙꓳ ꓛꓱꓽ ꓠ ꓗꓹ ꓥ ꓓꓴ꓿ ꓛꓱꓽ ꓛꓱꓽ ꓠꓬꓲ ꓗꓷ ꓡꓰˍ ꓟ ꓦꓬꓼ ꓠꓬꓲ ꓥꓳ꓿ ꓮꓸ ꓫꓵ ꓑꓶꓸ ꓓꓴ ꓐꓯ ꓠꓬ ꓬꓲ ꓧꓪ ꓧꓪ ꓠꓬ ꓔꓱꓹ ꓜꓳꓽ ꓢꓴ ꓔꓯ ꓧꓪ ꓡ ꓥꓳ꓿ ꓔꓱꓹ ꓜꓳꓽ ꓢꓴ ꓔꓯ ꓠꓬ ꓚꓬꓴ ꓙ ꓠꓹ ꓟ ꓧꓪ ꓡ ꓥꓳ꓿ ꓟꓽ ꓔꓱꓹ ꓜꓳꓽ ꓢꓴ ꓔꓯ ꓟꓲ ꓧꓪ ꓡ ꓥꓳ꓿ ꓟꓽ ꓔꓱꓹ ꓜꓳꓽ ꓢꓴ ꓔꓯ ꓠꓬ ꓐꓯ ꓟꓴ ꓘꓶꓽ ꓠꓹ ꓟ ꓧꓪ ꓡ꓿ ꓡꓲꓹ ꓙꓰ ꓟꓽ ꓐ ꓡ꓿ ꓙꓳ ꓛꓱꓽˍ ꓟꓲ ꓟꓽ ꓡꓲꓹ ꓙꓰ꓿ ꓮ ꓟꓬ ꓛꓲ ꓙꓳ ꓛꓱꓽˍ ꓟꓲ ꓡꓲꓹ ꓙꓰ ꓟꓽ ꓐ ꓡ꓿ ꓬꓳꓹ ꓶ 2 ꓕꓱ 1 ꓝꓲꓸ ꓗꓪ ꓠꓬ ꓕꓱ ꓡꓱ ꓐꓯˍ꓾ ꓜꓲꓽ ꓣꓳ ꓗꓪ ꓐꓴ ꓛꓲ ꓟꓵ ꓔꓴ ꓡꓯ꓾ ꓪꓴ-ꓢ ꓢꓲꓽ ꓫꓬ ꓟ ꓪꓽ ꓚꓲ ꓗꓪ ꓬꓲꓼ ꓠꓬꓲꓸ ꓖꓶ ꓓꓴ ꓢꓯꓼ ꓟꓵ ꓓꓳ ꓡꓯ꓿ ꓑ ꓫꓬꓼ ꓐꓴ ꓬꓲ ꓧꓪꓽ ꓧꓪꓽ ꓦꓬꓼ ꓠꓬꓲ ꓠꓶꓽ ꓡꓳ꓿ ꓛꓱꓽ ꓛꓱꓽ ꓦ ꓬꓲ ꓧꓪꓽ ꓧꓪꓽ ꓦꓬꓼ ꓠꓬꓲ ꓐꓯˍ ꓟ ꓕꓱ ꓟ ꓠꓬ ꓞꓳ ꓙꓳ ꓢꓴ ꓡꓰ ꓗꓽ ꓚꓳ ꓢꓲ ꓓꓶꓽ ꓡ ꓟ ꓦꓬꓼ ꓠꓬꓲ ꓐꓵ ꓛꓲ ꓟꓵˍ ꓥ ꓐꓯ ꓕꓯ ꓠꓬ ꓟꓯꓼ ꓓꓶꓽ ꓡꓯꓽ ꓘꓳ ꓠꓹ ꓟ ꓟꓯꓼ ꓔꓯ ꓘꓴˍ ꓟ ꓦꓬꓼ ꓠꓬꓲ ꓬꓲ ꓙꓲ ꓟꓯꓼ ꓔꓯ ꓟꓯꓼ ꓓꓶꓽ ꓡꓯꓽ ꓘꓳ ꓠꓹ ꓟ ꓘꓴˍ ꓟ ꓬꓲ ꓝꓲꓸ ꓛꓲ ꓡ ꓕꓯ ꓙꓳ ꓛꓱꓽ ꓡ ꓥꓳ꓿ ꓕꓱ ꓡꓱ ꓐꓯ ꓫꓵꓽ ꓥꓳ ꓥ꓿ ꓙꓱ-ꓣꓴ-ꓢ-ꓡꓱ ꓗꓪ ꓔꓬ ꓢꓴ ꓙꓳ ꓛꓱꓽ ꓡꓰˍ ꓟ ꓡꓰ ꓟꓽ ꓞꓲ ꓛꓴꓽ ꓙꓳ ꓢꓴ ꓡꓰ ꓗꓽ ꓚꓳ ꓡ ꓕꓯ ꓦ ꓐ ꓞꓲ ꓦꓰꓼ ꓟ ꓕꓱ ꓡꓱ ꓗꓽ ꓚꓳ ꓔ ꓕꓯ ꓬꓲ ꓘꓴꓽ ꓗꓪ ꓙꓳˍ ꓟ ꓜꓽ ꓓꓴ ꓮꓽ ꓚꓵ ꓜꓽ ꓖꓴ ꓡꓰꓳ꓿ ꓦ ꓟꓲ ꓠꓬ ꓬꓲ ꓐꓽ ꓗꓪ ꓙꓳˍ꓾ ꓙꓱꓽ ꓤ ꓠꓬ ꓬꓲ ꓐꓽ ꓗꓪ ꓙꓳˍ꓾ ꓬꓲ ꓘꓴꓽ ꓙꓳˍ ꓟ ꓜꓽ ꓖꓴ ꓡꓰ ꓕꓯ ꓬꓲ ꓐꓽ ꓗꓪ ꓓꓳ ꓙꓰ ꓟꓽ ꓓ꓿ ꓛꓴꓽ ꓙꓳ ꓢꓴ ꓡꓰ ꓚꓳ ꓗꓷ ꓔ꓿ ꓦꓰꓼ ꓟꓷꓼ ꓦꓰꓼ ꓟꓷꓼˍ ꓟꓲ ꓜꓽ ꓓꓴ ꓟꓽ ꓙꓳ꓿ ꓡꓽ ꓞꓳ ꓧꓪꓽ ꓜꓽ ꓠ ꓗꓷ ꓡꓰꓳ ꓙꓳ꓿ ꓮ ꓟꓲꓹ ꓟ ꓐꓴ ꓠꓬ ꓚꓲ ꓛꓬ ꓜꓽ ꓠꓱ ꓧꓪꓽ ꓜꓽ ꓠ ꓗꓷ ꓡꓰꓳ ꓙꓳ꓿ ꓜꓽ ꓠꓱ ꓐꓴ ꓡꓰ ꓑ ꓑ ꓖꓶ ꓡꓯ ꓮꓽ ꓚꓲꓹ ꓖꓶ ꓡꓯ ꓐꓯ ꓕꓯ ꓖꓶ ꓓꓴ ꓟꓽ ꓙꓳ ꓙꓳ꓿ ꓮꓸ ꓫꓵ ꓑꓶꓸ ꓓꓴ ꓕꓱ ꓡꓱ ꓗꓷ ꓡꓰ꓿ ꓬꓲ ꓧꓪꓽ ꓧꓪꓽ ꓬꓲ ꓪꓽ ꓐꓰ ꓟꓽ ꓔ ꓔꓬ꓿ ꓬꓲ ꓧꓪꓽ ꓧꓪꓽ ꓦꓲ ꓠꓬ ꓬꓲ ꓪꓽ ꓗꓳ ꓡꓳ ꓗꓪ ꓙꓳˍ ꓥꓳ꓿ ꓬꓲ ꓧꓪꓽ ꓧꓪꓽ ꓡꓳ ꓒꓱ ꓘꓴꓽ ꓠꓯꓸꓼ ꓗꓪ ꓬꓲ ꓪꓽ ꓔꓬ ꓥꓳ꓿ ꓖꓳ ꓡꓱ ꓟꓲ ꓬꓲ ꓪꓽ ꓠꓬ ꓬꓲ ꓧꓪꓽ ꓧꓪꓽ ꓔꓯ ꓟꓽ ꓠ ꓡꓳꓸ꓿ ꓬꓲ ꓧꓪꓽ ꓧꓪꓽ ꓐꓯ ꓘꓶꓽ ꓬꓲ ꓪꓽ ꓠꓯꓸꓼ ꓗꓪ ꓟꓽ ꓔꓬ ꓠꓬ ꓬꓲ ꓧꓪꓽ ꓧꓪꓽ ꓟꓲ ꓬꓲ ꓪꓽ ꓔꓯ ꓟꓽ ꓔ ꓔꓬ꓿ ꓬꓲꓻ ꓙ ꓟꓽ ꓐ ꓡ꓿ ꓠꓬꓲꓸ ꓠꓬꓲ ꓣꓳꓽˍ ꓟꓲ ꓕꓱ ꓡꓱ ꓥꓳ꓿ ꓢꓴ ꓓꓴ ꓙꓴꓽ ꓓꓴ ꓙꓳ ꓛꓱꓽ ꓓꓴ ꓦꓬꓼ ꓠꓬꓲ ꓛꓲ ꓡ ꓕꓯ ꓪꓴ-ꓢ ꓣꓳꓽ ꓐꓰ ꓟꓽ ꓔꓬ ꓠꓬ ꓮꓽ ꓟ ꓟꓲ ꓣꓳꓽ ꓔꓯ ꓬꓲꓻ ꓙ ꓟꓽ ꓐ ꓡ꓿ ꓐꓬ ꓡꓰ ꓓꓴˍ ꓡꓰ ꓥꓳ꓿ ꓮ ꓠꓬꓲ ꓛꓲ ꓙꓳ ꓛꓱꓽˍ ꓟꓲ ꓬꓲ ꓖꓪꓽ ꓡꓰ ꓥꓳ꓿ ꓛꓲ ꓡꓲ ꓙꓰ ꓐ ꓡ ꓟ ꓦꓬꓼ ꓠꓬꓲ ꓟꓽ ꓥ꓿ ꓝꓮꓲ ꓕꓲ ꓫꓵꓽ ꓬꓲ ꓧꓪꓽ ꓧꓪꓽ ꓦꓬꓼ ꓠꓬꓲ ꓐꓯˍ ꓟ ꓠꓬ ꓛꓬ ꓒꓵꓽ ꓖꓶˍ ꓟ ꓦꓬꓼ ꓠꓬꓲ ꓥ꓿ ꓮꓽ ꓟ ꓮꓸ ꓫꓵ ꓬꓰ ꓔ ꓠꓬ ꓖꓳ ꓟ ꓡꓰ ꓐꓰ ꓬꓲ ꓛꓬ ꓒꓵꓽ ꓖꓶ ꓡ ꓫꓵꓽ ꓦꓬꓼ ꓠꓬꓲ ꓥ꓿ ꓜꓲ-ꓩ-ꓠ-ꓬ 1 ꓕꓱ 7 ꓝꓲꓸ ꓪ ꓕꓱ ꓡꓱ ꓐꓯˍ꓾ ꓟꓴ ꓡꓳꓹ ꓬꓰˍ ꓟ ꓬꓲ ꓧꓪꓽ ꓧꓪꓽ ꓦꓬꓼ ꓠꓬꓲ ꓛꓲ ꓡꓺꓳ꓿ ꓬꓲ ꓟꓲꓽ ꓙꓬ ꓗꓪ ꓟꓽ ꓪꓴꓸ ꓔꓬ꓿ ꓢꓲ ꓒꓽ ꓡꓰ ꓢꓰꓼ ꓓꓴ ꓙꓽ ꓖꓶ ꓖꓴ ꓡꓰꓳ꓿ ꓢꓰꓼ ꓔꓲ ꓓꓴ ꓖꓳ ꓟ ꓗꓪ ꓘꓴ ꓔ ꓢꓴ ꓔꓯˍ ꓟꓲ ꓢꓲ ꓚꓰꓸ ꓗꓷꓳ꓿ ꓪꓽ ꓛꓴꓽ ꓝꓱꓹˍ ꓟ ꓦꓬꓼ ꓠꓬꓲ ꓛꓬ ꓒꓵꓽ ꓖꓶˍ ꓟ ꓦꓬꓼ ꓠꓬꓲ ꓥ ꓕꓯ ꓠꓬ ꓛꓬ ꓒꓵꓽ ꓖꓶ ꓠꓹ ꓟ ꓪꓴ-ꓢ ꓡꓰ ꓢꓰꓼ ꓔꓲ ꓓꓴ ꓙꓽ ꓖꓶ ꓗꓷꓳ ꓠꓬꓲ꓿ ꓡ ꓞꓳ ꓔꓯ ꓢꓰꓼ ꓟ ꓦꓬꓼ ꓠꓬꓲ ꓐꓯ ꓦꓬꓼ ꓥ ꓕꓱ ꓟ ꓠꓬ ꓬꓲ ꓧꓪꓽ ꓧꓪꓽ ꓔꓯ ꓟꓽ ꓠ ꓡꓳꓸ ꓢꓴ ꓟꓽ ꓒꓵꓽ ꓛꓳ ꓢꓴ ꓬꓲ ꓠꓲꓹ ꓡꓶꓽ ꓟꓽ ꓛꓳ ꓢꓴ ꓬꓲ ꓐꓯ ꓘꓶꓽ ꓔꓯ ꓟꓽ ꓛꓳ ꓢꓴ ꓬꓲ ꓔꓯ ꓪꓴꓸ ꓓꓵ ꓟꓽ ꓕꓱꓼ ꓢꓴ ꓐꓴ ꓟꓽ ꓠ ꓡꓳꓹ ꓢꓴ ꓐꓴ ꓔꓯ ꓢꓰꓼ ꓟ ꓦꓬꓼ ꓠꓬꓲ ꓢꓰꓼ ꓔꓲ ꓓꓴ ꓗꓪ ꓔꓲ ꓢꓲ ꓛꓴ ꓗꓷ ꓟ ꓡꓰ ꓐꓰ ꓦꓬꓼ ꓠꓬꓲ ꓥꓳ꓿ ꓪꓴ-ꓢ ꓡꓰ ꓮꓽ ꓟ ꓔꓯ ꓢꓰꓼ ꓠ ꓗꓹ ꓮꓽ ꓟ ꓔꓯ ꓡꓰ ꓬꓰ ꓖꓶ ꓠ ꓗꓹ ꓐꓯˍ ꓟ ꓮꓽ ꓙꓵ ꓝꓰꓹ ꓗꓷ ꓔ ꓖꓴ ꓪ ꓕꓱ ꓡꓱ ꓐꓯˍ ꓥ꓿ ꓝꓮꓲ 1 ꓕꓱ 8 ꓝꓲ ꓗꓪ ꓠꓬ ꓕꓱ ꓡꓱ ꓐꓯˍ ꓬꓲ ꓧꓪꓽ ꓧꓪꓽ ꓡꓰ ꓢꓰꓼ ꓟ ꓦꓬꓼ ꓠꓬꓲ ꓖꓳ ꓟ ꓗꓪ ꓪꓴꓸ ꓓꓵ ꓣꓱꓽ ꓒ ꓐꓴ ꓪ ꓔꓲ ꓣꓱꓽ ꓢꓴ ꓐꓴ ꓐꓶꓽ ꓒ ꓞꓳ ꓙꓳ ꓚꓱꓹ ꓔꓯ ꓛꓳ ꓢꓴ ꓮꓽ ꓙꓵ ꓔꓯ ꓛꓬ ꓒꓵꓽ ꓖꓶˍ ꓥꓳ꓿ ꓪꓴꓸ ꓓꓵ ꓣꓱꓽ ꓢꓴ ꓔꓯˍ ꓟꓲ ꓛꓬ ꓒꓵꓽ ꓖꓶˍ ꓙꓳ꓿ ꓮ ꓡꓲ ꓐꓯ ꓠꓬ ꓪꓴꓸ ꓓꓵ ꓣꓱꓽ ꓢꓴ ꓐꓴ ꓕꓱ ꓕꓲ ꓜꓴ ꓪꓴ-ꓢ ꓠꓲꓹ ꓡꓶꓽ ꓟꓽ ꓛꓳ ꓔꓬ꓿ ꓑ ꓫꓬꓼ ꓐꓴ ꓔꓯ ꓔꓱꓹˍ ꓟ ꓚꓱꓹ ꓗꓪ ꓟꓽ ꓧꓳꓽ ꓔꓬ꓿ ꓪ ꓔꓲ ꓣꓱꓽ ꓢꓴ ꓐꓴ ꓔꓯˍ ꓟꓲ ꓐꓯ ꓟꓴ ꓘꓶꓽˍ ꓥꓳ꓿ ꓪ ꓔꓲ ꓣꓱꓽ ꓢꓴ ꓠꓬ ꓪꓴ-ꓢ ꓕꓵꓼ ꓪ ꓙꓳ ꓠ ꓗꓹ꓿ ꓘꓶꓽ ꓫꓵꓽ ꓡꓱ ꓗꓪ ꓔꓱꓹ ꓠꓬꓲ ꓕꓯ ꓪꓴ-ꓢ ꓑ ꓫꓬꓼ ꓐꓴ ꓔꓯ ꓪ ꓔꓲ ꓣꓱꓽ ꓢꓴ ꓠꓬ ꓙꓵꓽ ꓗ ꓕꓳ ꓶ ꓕꓲ ꓑꓶ ꓙꓳ ꓠ ꓗꓹ꓿ ꓙꓵꓽ ꓗ ꓕꓳ ꓶ ꓖꓳ ꓟ ꓔꓯ ꓵ ꓢꓲ ꓠꓬꓲ ꓪꓴ-ꓢ ꓑ ꓫꓬꓼ ꓔꓯ ꓙꓵꓽ ꓠ ꓗꓹ꓿ ꓬꓲ ꓚꓲ ꓛꓬ ꓟꓲ ꓖꓳ ꓟ ꓔꓯ ꓛꓳ ꓠ ꓗꓹ꓿ ꓑ ꓫꓬꓼ ꓐꓴ ꓔꓯˍ ꓟꓲ ꓖꓳ ꓟ ꓟꓸ ꓢꓲ ꓛꓳ ꓝꓲ ꓠ ꓗꓹ꓿ ꓙꓵꓽ ꓗ ꓖꓳ ꓟ ꓔꓯ ꓛꓳ ꓢꓲ ꓙꓵꓽ ꓠ ꓗꓹ꓿ ꓖꓳ ꓡꓱ ꓟꓲ ꓪ ꓔꓲ ꓐꓴ ꓕꓱ ꓡꓱ ꓟꓽ ꓬꓰ ꓔꓬ꓿ ꓟꓽ ꓬꓰ ꓔꓬ ꓠꓬꓲ ꓪ ꓔꓲ ꓐꓴ ꓔꓯˍ ꓟꓲ ꓛꓬ ꓒꓵꓽ ꓖꓶ ꓓꓴ ꓥꓳ ꓙꓳ꓿ ꓐꓶꓽ ꓒ ꓞꓳ ꓙꓳ ꓚꓱꓹ ꓔꓯ ꓛꓳ ꓢꓴ ꓔꓯˍ ꓟꓲ ꓐꓯ ꓟꓴ ꓘꓶꓽ ꓓꓴ ꓥꓳ ꓙꓳ꓿ ꓪꓽ ꓛꓴꓽ ꓝꓱꓹ ꓖꓶ ꓓꓴ ꓥꓳ ꓙꓳ꓿ ꓛꓬ ꓒꓵꓽ ꓖꓶ ꓓꓴ ꓥꓳ ꓙꓳ꓿ ꓮ ꓡꓲ ꓐꓯ ꓠꓬ ꓠꓬꓲꓸ ꓠꓬꓲ ꓣꓳ ꓔꓬ ꓟ ꓚꓳ ꓡꓳ ꓗꓪ ꓠꓬ ꓪꓴ-ꓢ ꓔꓯ ꓟꓽ ꓢꓷꓸ ꓢꓴ ꓐꓶꓽ ꓒ ꓡꓰ ꓥꓳ꓿ ꓐꓶꓽ ꓒ ꓐꓴ ꓖꓳ ꓕꓲ ꓧꓳꓽ ꓠꓬ ꓟꓽ ꓙꓲ ꓟꓽ ꓬꓰ ꓔꓬ꓾ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼ ꓔꓬ꓿ ꓠꓲꓽ ꓐꓬꓱꓽ ꓢꓲ ꓐꓬꓱꓽ ꓪꓴꓸ ꓓꓵ ꓕꓵꓼ ꓢꓴ ꓔꓯ ꓣꓳ ꓛꓳ ꓔꓬ ꓐꓷˍ ꓠꓬ ꓬꓲ ꓪꓽ ꓟꓶˍ ꓟ ꓛꓬ ꓒꓵꓽ ꓣꓳ ꓔꓯˍ ꓟꓲ ꓛꓲ ꓡ ꓥꓳ꓿ ꓛꓬ ꓒꓵꓽ ꓖꓳ ꓟ ꓣꓳ ꓔꓯ ꓖꓶˍ ꓥꓳ ꓓꓴ꓿ ꓮ ꓟꓶ ꓟꓸ ꓒ ꓐꓴ ꓕꓲ ꓐꓱ ꓠꓬ ꓪꓽ ꓜꓲꓽ ꓪꓽ ꓐ ꓗꓪ ꓛꓬ ꓥꓳꓽ ꓛꓬ ꓶꓻ ꓮꓸ ꓫꓵ ꓟꓽ ꓛꓲ ꓙꓳ꓿ ꓡꓲꓽ ꓜꓴ ꓫꓬꓹ ꓶꓻ ꓮꓸ ꓫꓵ ꓟꓽ ꓛꓲ ꓙꓳ꓿ ꓕꓱ ꓡꓱ ꓐꓯ ꓔꓬ ꓢꓴ ꓮꓽ ꓘꓶꓸ ꓙꓳ꓿ ꓛꓬꓻ ꓥꓳꓽ ꓛꓬꓻ ꓙꓳ ꓡꓱꓼ ꓜꓴ ꓫꓬꓹ ꓙꓳ ꓐꓯˍ ꓟ ꓪꓴ-ꓢ ꓕꓳ ꓶ ꓗꓪ ꓟꓽ ꓙꓳ꓿ ꓪꓴ-ꓢ ꓕꓳ ꓶ ꓙꓳˍ ꓟ ꓠꓬꓲ ꓪꓴ-ꓢ ꓔꓯ ꓫꓱꓸ ꓖꓶˍ ꓟ ꓡꓰ ꓙꓳ꓿ ꓮ ꓕꓯ ꓪꓴ-ꓢ ꓔꓯ ꓫꓱꓸ ꓖꓶˍ ꓟ ꓟꓽ ꓥ ꓡꓲꓽ ꓒꓰꓼ ꓔꓯ ꓙꓰ ꓫꓱꓸ ꓖꓶˍ ꓕꓯ ꓪꓴ-ꓢ ꓟꓽ ꓠꓲꓹ ꓒꓴ꓿ ꓣꓳ ꓖꓳ ꓕꓲ ꓫꓵꓽ ꓗꓪ ꓠꓲꓹ ꓟ ꓡꓱꓻ ꓡꓰ ꓐꓷˍ ꓠꓬ ꓠꓱꓸ ꓐꓯꓼ ꓕꓲ ꓫꓵꓽˍ ꓟꓲ ꓠꓱꓸ ꓐꓯꓼ ꓕꓲ ꓫꓵꓽˍ ꓟꓲ ꓟꓽ ꓦ ꓡꓱ ꓢꓴ ꓞꓳ ꓡꓰ ꓪꓽ ꓡꓰ ꓖꓳ ꓟ ꓡꓰ ꓣꓳ ꓔꓯ ꓣꓴ ꓟꓶ ꓡꓰˍ ꓥꓳ꓿ ꓣꓴ ꓟꓶ ꓡꓰ ꓕꓯ ꓬꓲ ꓧꓳꓽ ꓧꓪꓽ ꓡꓰ ꓣꓳ ꓔꓯ ꓮ ꓡꓲ ꓬꓰ ꓡ ꓥꓳ꓿ ꓛꓬꓹ ꓒꓵꓽ ꓖꓶ ꓡ ꓥꓳ ꓓꓴ ꓥ꓿ ꓝꓮꓲ ꓠꓬ ꓬꓲ ꓧꓳꓽ ꓧꓪꓽ ꓦꓬꓼ ꓠꓬꓲ ꓝꓮꓲ ꓕꓲ ꓫꓵꓽ ꓥꓳ ꓐꓯ ꓠꓬ ꓦꓶꓻ ꓠꓲꓹ ꓦꓬꓼ ꓠꓬꓲ ꓥ ꓓꓴ꓿ ꓬꓲ ꓧꓳꓽ ꓧꓪꓽ ꓠꓬ ꓝꓴꓲ ꓔꓯ ꓜꓲꓽ ꓔ ꓟꓽ ꓐ ꓡ ꓥ꓿ ꓝꓴꓲ ꓕꓱ ꓟ ꓜꓲꓽ ꓐꓲ ꓡꓰ ꓕꓯ ꓝꓴꓲ ꓕꓱ ꓟ ꓟꓴꓽ ꓗꓪ ꓛꓲ ꓕꓯ ꓪꓴ-ꓢ ꓬꓲ ꓦꓶꓻ ꓠꓲꓹ ꓬꓯꓼ ꓩꓴ ꓡ ꓥꓳ꓿ ꓔꓯ ꓥꓳꓽ ꓐ ꓠꓬ ꓢꓳ-ꓓꓳ-ꓟ ꓖꓳ-ꓟꓳ-ꓣ ꓡꓳ ꓒꓱ ꓔꓯ ꓪꓴ-ꓢ ꓡꓰ ꓮꓸ ꓔꓳꓸ ꓛꓴˍ ꓟ ꓮꓸ ꓔꓳꓸ ꓔꓳꓸ ꓛꓴ ꓫꓵꓽ ꓟ ꓥ꓿ ꓬꓲ ꓪꓽ ꓝꓴꓲ ꓕꓱ ꓟ ꓠꓬ ꓠꓴ ꓟꓴꓽ ꓗꓪ ꓪꓴ-ꓢ ꓔꓬ ꓖꓪ ꓛꓲ ꓡꓳ ꓓꓴ꓿ ꓛꓲ ꓡ ꓟ ꓑꓶꓸ ꓓꓴ ꓪꓴ-ꓢ ꓠꓬ ꓟꓲ ꓠꓯ ꓗꓪ ꓬꓯꓼ ꓡ ꓢꓲ ꓠꓬꓲ ꓢꓳ-ꓓꓳ-ꓟ ꓖꓳ-ꓟꓳ-ꓣ ꓡꓳ ꓒꓱ ꓔꓯ ꓮꓸ ꓔꓳꓸ ꓛꓴ ꓗꓷ ꓥ꓿ ꓝꓴꓲ ꓠꓯꓸꓼ ꓗꓪ ꓟꓽ ꓔꓬ ꓟ ꓕꓲ ꓦꓲ ꓢꓴ ꓡꓳ ꓔꓶ ꓕꓲ ꓦꓲ ꓔꓯ ꓠꓬ ꓟꓽ ꓓ ꓟꓽ ꓢ ꓖꓳ ꓓꓳ ꓙꓰˍ ꓥ꓿ ꓬꓲ ꓪꓽ ꓓꓳ ꓙꓰ ꓠꓲꓹ ꓫꓵ ꓓꓳ ꓙꓰ ꓫꓵꓽ ꓟ ꓥ꓿ ꓬꓲ ꓪꓽ ꓠꓲꓹ ꓟ ꓠꓬ ꓡꓳ ꓒꓱ ꓖꓳ ꓟ ꓗꓪ ꓙꓳ ꓓꓳ ꓙꓰ ꓠꓲꓹ ꓟꓽ ꓫꓵ꓿ ꓖꓳ ꓡꓱ ꓟꓲ ꓪꓴ-ꓢ ꓡꓰ ꓙꓲ ꓫꓬ ꓟ ꓡ ꓞꓳ ꓔꓯ ꓟꓽ ꓟꓶ ꓬꓰ ꓠꓹ ꓟ ꓕꓱ ꓡꓯ ꓖꓳ ꓓꓳ ꓙꓰꓳ꓿ ꓖꓳ ꓓꓳ ꓙꓰꓳ ꓐꓯ ꓥ ꓟꓲ ꓬꓲ ꓦꓲ ꓢꓲ ꓟ ꓠꓬ ꓟꓽ ꓡꓲ ꓗꓷ꓾ ꓡꓳ ꓔꓶ ꓦꓲ ꓢꓲ ꓟ ꓟꓽ ꓡꓲ ꓗꓷ꓿ ꓮꓸ ꓫꓵ ꓑꓶꓸ ꓓꓴ ꓐꓯ ꓠꓬ ꓬꓲ ꓠꓬ ꓡꓳ ꓒꓱ ꓗꓪ ꓟ ꓡꓲꓽ ꓒꓰꓼ ꓞꓳ ꓙꓳ ꓚꓱꓹ꓾ ꓡꓳ ꓒꓱ ꓗꓪ ꓟ ꓬꓲ ꓫꓵꓽ ꓬꓲ ꓙꓰꓽ ꓖꓳ ꓟ ꓔꓯ ꓬꓲ ꓠꓲꓹ ꓟ ꓗꓪ ꓡꓳ ꓗꓷ ꓟꓽ ꓓ꓿ ꓖꓳ ꓟ ꓡꓰ ꓬꓲ ꓔꓯ ꓞꓳꓹ ꓔ꓾ ꓞꓳꓹ ꓔ ꓟ ꓑꓶꓸ ꓓꓴ ꓚꓲꓸ ꓟꓽ ꓟꓶ꓿ ꓞꓼ ꓐꓳ ꓬꓲꓼ ꓘꓴ ꓑꓶꓸ ꓡꓰꓳ ꓣꓳ ꓥ꓿ ꓠꓬꓲꓸ ꓠꓬꓲ ꓖꓳ ꓟ ꓡꓰ ꓙꓳˍ ꓕꓱ ꓡꓱ ꓐꓯ ꓢꓴ ꓙꓳˍ ꓥ꓿ ꓬꓲ-ꓢꓷ-ꓡꓰ ꓟꓵꓽ ꓗꓪ ꓞꓼ ꓐꓳ ꓬꓲꓼ ꓘꓴ ꓐꓯˍ ꓟ ꓐꓯ ꓖꓴ ꓟꓽ ꓓ꓿ ꓞꓼ ꓐꓳ ꓬꓲꓼ ꓡꓴꓽ ꓐꓱ ꓖꓳ ꓟ ꓚꓳ ꓡꓳ ꓗꓪ ꓠꓬ ꓞꓼ ꓐꓳ ꓐꓯˍ ꓟ ꓠꓬ ꓐꓯ ꓖꓴ ꓟꓽ ꓓ꓿ ꓮ ꓡꓲ ꓕꓲ ꓟꓹ ꓟ ꓥ ꓡꓰ ꓟꓽ ꓢꓷꓸ꓾ ꓡꓳ ꓔꓶ ꓦꓲ ꓢꓲ ꓟ ꓡꓰ ꓟ ꓥ ꓡꓰ ꓣꓳ ꓟꓽ ꓢꓷꓸ ꓥ꓿ ꓖꓳ ꓡꓱ ꓠꓬꓲ ꓪꓴ-ꓢ ꓦꓶꓻ ꓠꓲꓹ ꓦꓬꓼ ꓠꓬꓲ ꓗꓪ ꓠꓬ ꓬꓲ ꓔꓯ ꓙꓵꓻ ꓫꓬꓹ ꓢꓴ ꓔꓯ ꓬꓲ ꓡꓰ ꓚꓲꓸ ꓡ ꓟꓲ ꓬꓲ ꓠꓲꓹ ꓡꓶꓽ ꓠꓯꓸꓼ ꓗꓪ ꓟꓽ ꓔꓬ ꓢꓴ ꓔꓯ ꓠꓬ ꓪꓴ-ꓢ ꓡꓰ ꓟꓶꓽ ꓬꓲ ꓝꓸ ꓥꓳ꓿ 15 ꓝꓲꓸ ꓜꓲ-ꓩ-ꓠ-ꓬ 1 ꓕꓱ 15 ꓝꓲꓸ ꓗꓪ ꓠꓬ ꓦꓬꓼ ꓠꓬꓲ ꓖꓳ ꓟ ꓠꓬ ꓦꓶꓻ ꓠꓲꓹ ꓦꓬꓼ ꓠꓬꓲ ꓥ ꓢꓲ ꓫꓸ ꓙꓵ ꓓꓴ ꓙꓽ ꓫꓸ ꓓꓴ ꓒꓯꓹ ꓫꓬꓼ ꓡꓰ ꓝꓲˍ ꓟ ꓠꓯ ꓞꓲꓹ ꓠꓯ ꓕꓳꓽ ꓟ ꓟꓴ ꓗꓴꓸ ꓢꓴˍ ꓟ ꓦꓬꓼ ꓠꓬꓲ ꓥꓳ ꓕꓱ ꓡꓱ ꓐꓯ ꓔ ꓥ꓿ ꓖꓳ ꓡꓱ ꓠꓬꓲ ꓦꓶꓻ ꓠꓲꓹ ꓦꓬꓼ ꓠꓬꓲ ꓠꓬ ꓫꓸ ꓙꓵˍ ꓟ ꓦꓬꓼ ꓠꓬꓲ꓾ ꓦꓶꓻ ꓠꓲꓹ ꓦꓬꓼ ꓠꓬꓲ ꓠꓬ ꓙꓽ ꓫꓸ ꓓꓴ ꓦꓬꓼ ꓠꓬꓲ꓾ ꓦꓶꓻ ꓠꓲꓹ ꓦꓬꓼ ꓠꓬꓲ ꓠꓬ ꓒꓯꓹ ꓫꓬꓼ ꓡꓰ ꓝꓲˍ ꓟ ꓦꓬꓼ ꓠꓬꓲ꓾ ꓦꓶꓻ ꓠꓲꓹ ꓦꓬꓼ ꓠꓬꓲ ꓠꓬ ꓠꓯꓸ ꓞꓲ ꓠꓯ ꓕꓳꓽ ꓟ ꓦꓬꓼ ꓠꓬꓲ ꓠꓲꓹ ꓫꓸ ꓟꓬ ꓫꓸ ꓓꓴ ꓬꓲ ꓓꓽ ꓟ ꓦꓬꓼ ꓠꓬꓲ ꓥ꓿ 18 ꓝꓲꓸ ꓗꓪ ꓠꓬ ꓕꓱ ꓡꓱ ꓐꓯˍ ꓥ꓿ ꓬꓲ ꓧꓪꓽ ꓧꓪꓽ ꓦꓶꓻ ꓠꓲꓹ ꓦꓬꓼ ꓠꓬꓲ ꓗꓪ ꓠꓬ ꓬꓲ ꓪꓽ ꓙꓳˍ ꓟ ꓒꓴ ꓐꓰ ꓫꓵꓽˍ ꓟꓲ ꓬꓲ ꓪꓽ ꓔꓯ ꓚꓬꓴ ꓟꓽ ꓐ ꓡ꓿ ꓬꓲ ꓧꓪꓽ ꓧꓪꓽ ꓦꓶꓻ ꓠꓲꓹ ꓦꓶꓻ ꓞꓹ ꓠꓲꓹ ꓮꓸ ꓔꓳꓸ ꓡꓰ ꓕꓲ ꓟꓲ ꓠꓯ ꓡꓱꓸꓼ ꓔꓯ ꓟꓶꓽ ꓬꓰ ꓝꓲˍ ꓥꓳ꓾ ꓛꓴ ꓖꓴ ꓡꓰ ꓝꓲˍ ꓥꓳ꓿ ꓖꓳ ꓡꓱ ꓠꓬ ꓒꓴ ꓫꓵꓻ ꓟꓬ ꓛꓲ ꓙꓳ ꓥ ꓟꓲ ꓬꓲ ꓧꓪꓽ ꓧꓪꓽ ꓠꓲꓹ ꓟ ꓦꓶꓻ ꓡ ꓠꓬ ꓬꓲ ꓔꓯ ꓬꓲꓻ ꓙ ꓟꓽ ꓐ ꓡ ꓠꓬꓲ ꓪ ꓔꓲ ꓒ ꓡꓰ ꓬꓲꓻ ꓙ ꓟꓽ ꓐ ꓡ꓾ ꓟꓯꓼ ꓢꓲ ꓒ ꓡꓰ ꓬꓲꓻ ꓙ ꓟꓽ ꓐ ꓡ꓾ ꓢꓯꓼ ꓙꓳ ꓒ ꓡꓰ ꓬꓲꓻ ꓙ ꓟꓽ ꓐ ꓡ꓾ ꓒꓴ ꓫꓵꓻ ꓥ ꓟꓲ ꓬꓲꓻ ꓙ ꓟꓽ ꓐ ꓡ ꓓꓴ ꓥ꓿ ꓖꓳ ꓡꓱ ꓠꓬ ꓮ ꓡꓲ ꓬꓰ ꓠ ꓗꓹ ꓬꓲ ꓧꓪꓽ ꓧꓪꓽ ꓦꓬꓼ ꓠꓬꓲ ꓕꓱ ꓟ ꓛꓲ ꓡ ꓕꓯ ꓣꓳ ꓔꓯ ꓟꓽ ꓬꓯꓼ ꓡ ꓠꓹ ꓟ꓾ ꓣꓳ ꓟꓽ ꓟꓶꓽ ꓬꓰ ꓠꓹ ꓟ꓾ ꓙꓳ ꓛꓱꓽ ꓓꓴ ꓟꓽ ꓗꓷ ꓡꓰ ꓠꓹ ꓟ ꓮ ꓡꓲ ꓬꓰ ꓠ ꓗꓹ꓿ ꓜꓲ-ꓩ-ꓠ-ꓬ 2 ꓕꓱ 2 ꓝꓲꓸ ꓗꓪ ꓕꓱ ꓡꓱ ꓐꓯˍ ꓥ꓿ ꓠꓴ ꓪꓽ ꓔꓯ ꓜꓻ ꓒꓬꓼ ꓡꓰ ꓐꓰ ꓟꓽ ꓙꓱꓼ ꓔꓯꓹ ꓙꓰ ꓢꓰꓽ ꓕꓯˍ ꓡꓰ ꓬꓲ ꓧꓪꓽ ꓧꓪꓽ ꓬꓲ ꓪꓴꓻˍ ꓟ ꓦꓶꓻ ꓠꓲꓹ ꓟꓽ ꓬꓯꓼ ꓡ ꓕꓯˍ ꓡꓰ ꓬꓲ ꓧꓪꓽ ꓧꓪꓽ ꓠꓲꓹ ꓟ ꓦꓶꓻˍ ꓟ ꓦꓬꓼ ꓠꓬꓲ ꓠꓴ ꓪꓽ ꓔꓯ ꓟꓽ ꓛꓲ ꓡ ꓕꓯˍ ꓡꓰ ꓓꓵꓽ ꓙꓽ ꓒꓳꓹ ꓬꓲꓼ ꓡꓯ꓿ ꓮ ꓡꓲ ꓬꓲꓼ ꓐꓯ ꓐ ꓓꓵꓽ ꓙꓽ ꓒꓳꓹ ꓬꓲꓼ ꓡꓯ ꓓꓴ ꓦꓬꓼ ꓠꓬꓲ ꓖꓳ ꓟ ꓣꓳ ꓔꓯ ꓟꓽ ꓛꓲ ꓡ ꓠꓹ ꓟ꓾ ꓦꓶꓻ ꓠꓲꓹ ꓦꓬꓼ ꓠꓬꓲ ꓟꓽ ꓛꓲ ꓡ ꓠꓹ ꓟ꓾ ꓪꓽ ꓛꓴꓽ ꓝꓱꓺˍ ꓟ ꓦꓬꓼ ꓠꓬꓲ ꓟꓽ ꓛꓲ ꓡ ꓠꓹ ꓟ꓾ ꓟꓶꓽ ꓬꓲ ꓝꓲˍ ꓟ ꓦꓬꓼ ꓠꓬꓲ ꓟꓽ ꓛꓲ ꓡ ꓠꓹ ꓟ꓾ ꓠꓯꓸ ꓞꓲ ꓠꓯ ꓕꓳꓽˍ ꓟ ꓦꓬꓼ ꓠꓬꓲ ꓣꓳ ꓔꓯ ꓟꓽ ꓬꓯꓼ ꓡ ꓠꓹ ꓟ꓾ ꓟꓽ ꓖꓼ ꓟꓶ ꓡ ꓠꓹ ꓟ꓾ ꓦꓬꓼ ꓠꓬꓲ ꓖꓳ ꓟ ꓟꓽ ꓛꓲ ꓡ ꓕꓯˍ ꓡꓰ ꓠꓲꓹ ꓟ ꓡꓶꓸ ꓢꓲ ꓓꓵꓽ ꓙꓽ ꓒꓳꓹ ꓬꓲꓼ ꓡꓯ ꓠꓴ꓿ ꓓꓵꓽ ꓙꓽ ꓒꓳꓹ ꓬꓲꓼ ꓡꓯ ꓐꓯ ꓕꓯ ꓡꓰ ꓐꓱ ꓫꓵꓽ ꓥ꓿ ꓮꓽ ꓟ ꓔꓯ ꓟꓳꓸ ꓒꓳꓹ ꓡꓯ ꓐꓯ ꓫꓵꓽ ꓥ꓿ ꓪꓴ-ꓢ ꓔꓯ ꓟꓳꓸ ꓒꓳꓹ ꓡꓯ꓿ ꓠꓲꓽ ꓐꓬꓱꓽ ꓢꓲ ꓐꓬꓱꓽ ꓔꓯ ꓟꓳꓸ ꓕꓽ ꓒꓳꓹ ꓔ꓾ ꓟꓲ ꓠꓯ ꓒꓴ ꓫꓵ ꓔꓯ ꓟꓳꓸ ꓕꓽ ꓒꓳꓹ ꓔ꓾ ꓟꓲ ꓠꓯ ꓡꓲꓽ ꓒꓲꓼ ꓔꓯ ꓟꓳꓸ ꓕꓽ ꓒꓳꓹ ꓔ꓿ ꓠꓴ ꓒꓬꓱꓽ ꓟꓬ ꓠꓬ ꓪꓴ-ꓢ ꓔꓯ ꓟꓳꓸ ꓒꓳꓹ ꓡꓯ꓿ ꓠꓴ ꓠꓲꓹ ꓟ ꓠꓬ ꓪꓴ-ꓢ ꓔꓯ ꓓꓵꓽ ꓙꓽ ꓔ꓾ ꓪꓴ-ꓢ ꓔꓯ ꓡꓯꓼ ꓙꓱ ꓔ ꓕꓱ ꓡꓱ ꓐꓯ ꓫꓵꓽ ꓥꓳ ꓥ꓿ ꓜꓲ-ꓩ-ꓠ-ꓬ 2 ꓕꓱ 3 ꓝꓲꓸ ꓗꓪ ꓠꓬ ꓕꓱ ꓡꓱ ꓐꓯ꓾ ꓗꓴꓷꓼ ꓗꓪ ꓟ ꓙ ꓣꓳꓽ ꓢꓴ ꓐꓴ ꓬꓲ ꓧꓳꓽ ꓧꓪꓽ ꓔꓯ ꓙꓳ ꓒꓵꓽ ꓢꓴ ꓐꓴ ꓓꓵꓽ ꓙꓽ ꓒꓳꓹ ꓬꓲꓼ ꓡ ꓢꓲ ꓙꓲ ꓫꓬꓹ ꓟ ꓬꓰ꓿ ꓮꓸ ꓫꓵ ꓬꓰ ꓐꓯ ꓐ꓾ ꓓꓵꓽ ꓙꓽ ꓒꓳꓹ ꓬꓲꓼ ꓡ ꓢꓴ ꓠꓬ ꓙꓲ ꓫꓬꓹ ꓟ ꓬꓰ ꓓꓴ꓿ ꓠꓲꓹ ꓟ ꓒꓳꓹ ꓗꓷ ꓪꓴ-ꓢ ꓔꓯ ꓟꓳꓸ ꓒꓳꓹ ꓡꓳ ꓐꓯ ꓠꓬ ꓠꓴ ꓬꓰˍ ꓟ ꓟꓲ ꓪꓴ-ꓢ ꓔꓯ ꓟꓳꓸ ꓒꓳꓹ ꓔ ꓟ ꓡꓰ ꓐꓰ ꓬꓰ ꓠ ꓗꓹ꓾ ꓪꓴ-ꓢ ꓠꓲꓹ ꓒꓴˍ ꓟ ꓬꓰ ꓠ ꓗꓹ꓾ ꓙꓲ ꓫꓬꓹ ꓟ ꓬꓰ ꓠ ꓗꓹ ꓥ ꓓꓴ꓿ ꓒꓳꓹ ꓬꓲꓼ ꓡꓳ ꓐꓯ ꓢꓲ ꓟꓽ ꓙꓲ ꓫꓬꓹ ꓟ ꓬꓰ ꓔ ꓐꓷˍ ꓠꓬ ꓒꓳꓹ ꓬꓲꓼ ꓡ ꓢꓴ ꓟꓽ ꓥ꓿ ꓠꓲꓹ ꓟ ꓡꓶꓸ ꓔ ꓢꓴ ꓟꓽ ꓥ꓿ ꓠꓲꓹ ꓟ ꓡꓶꓸ ꓗꓷ ꓢꓴ ꓠꓬ ꓬꓲ ꓫꓱꓹ ꓖꓳ ꓟ ꓠꓽ ꓗꓷ ꓢꓲ ꓠꓬꓲ ꓪꓴ-ꓢ ꓕꓲ ꓒꓳꓹ ꓗꓪ ꓙꓰ ꓫꓬꓹ ꓟ ꓚꓱꓹ ꓗꓪ ꓫꓱꓽ ꓔꓬ ꓥ ꓥ꓿ ꓕꓽ ꓕꓱ ꓡꓱ ꓐꓯˍ ꓥ꓾ ꓬꓲ ꓧꓪꓽ ꓧꓪꓽ ꓦꓶꓻ ꓠꓲꓹ ꓦꓬꓼ ꓠꓬꓲ ꓗꓪ ꓠꓴ ꓪꓽ ꓫꓱꓸ ꓤ ꓟ ꓟꓶ ꓡꓰˍ ꓟꓽ ꓢꓷ ꓓꓴ꓿ ꓙꓲ ꓫꓬꓹ ꓟ ꓬꓰ ꓔꓬ ꓐꓷˍ ꓠꓬ ꓠꓲꓹ ꓟ ꓡꓶꓸ ꓢꓲ ꓒꓳꓹ ꓬꓲꓼ ꓡ ꓢꓲ ꓙꓲ ꓫꓬꓹ ꓟ ꓬꓰ ꓔꓬ ꓐꓷˍ ꓠꓬ ꓪꓴ-ꓢ ꓡꓰ ꓫꓱꓸ ꓤ ꓡ ꓟꓽ ꓢꓷ ꓕꓱ ꓡꓱ ꓐꓯˍ ꓫꓵꓽ ꓥ꓿ ꓟꓽ ꓥ ꓐꓷˍ ꓠꓬ ꓫꓱꓸ ꓤ ꓠꓲꓹ ꓟꓽ ꓙꓳ ꓥ꓿ ꓖꓳ ꓡꓱ ꓟꓲ ꓦꓬꓼ ꓠꓬꓲ ꓖꓳ ꓟ ꓟꓽ ꓛꓲ ꓡ ꓧꓶꓸ ꓕꓯ ꓟꓷꓽ ꓠꓷꓹ ꓝꓸ ꓘꓶꓽ ꓗꓪ ꓐꓯ ꓔ ꓟ ꓠꓬ ꓬꓲ-ꓡꓲ-ꓬ ꓡ ꓥꓳ ꓣꓳ꓿ ꓟꓸ ꓟꓲ ꓗꓪ ꓕꓱ ꓡꓱ ꓐꓯˍ ꓥ꓿ ꓦꓬꓼ ꓠꓬꓲ ꓓꓽ ꓟ ꓬꓲ ꓧꓪꓽ ꓧꓪꓽ ꓦꓬꓼ ꓠꓬꓲ ꓟꓽ ꓛꓲ ꓡ ꓢꓰꓽ ꓕꓯ ꓬꓲ-ꓡꓲ-ꓬ ꓡ ꓥꓳ꓿ ꓥ ꓠꓬ ꓬꓲ-ꓡꓲ-ꓬ ꓕꓱ ꓡꓱ ꓐꓯˍ ꓟꓲ ꓓꓻ ꓥꓳ ꓥ꓿ ꓬꓲ-ꓡꓲ-ꓬ ꓡ ꓥꓳ ꓕꓱ ꓡꓱ ꓐꓯˍ꓿ ꓕꓲ ꓐꓱ ꓠꓬ ꓬꓲ-ꓡꓲ-ꓬ ꓕꓱ ꓟ ꓠꓬ ꓫꓸ ꓙꓵ ꓟꓶꓽ ꓙꓵ ꓓꓴ ꓦꓬꓼ ꓠꓬꓲ ꓓꓽ ꓟ ꓗꓪ ꓡ ꓥ꓿ ꓟꓳ-ꓫꓲ ꓐꓰ ꓡ ꓥ꓿ ꓕꓱ ꓡꓱ ꓟꓸ ꓟꓲ ꓒꓶꓻ ꓢꓴ ꓙꓳ꓿ ꓖꓳ ꓡꓱ ꓟꓲ ꓬꓰ-ꓢꓴ ꓡꓰ ꓒꓶꓻ ꓔ ꓟ ꓔꓯ ꓡꓳꓸ ꓠꓬꓲ ꓡꓯ ꓡꓰ ꓐꓯ ꓢꓲ ꓬꓲ-ꓡꓲ-ꓬ ꓡ ꓟ ꓔꓯ ꓟꓳꓸ ꓠꓬ ꓟ-ꓡ-ꓘꓶ ꓕꓳ ꓶ 4 ꓕꓱ 5 ꓝꓲꓸ ꓗꓪ ꓕꓱ ꓡꓱ ꓐꓯˍ ꓥ꓿ ꓖꓳ ꓡꓱ ꓥ ꓟꓲ ꓙꓳ ꓠꓯꓹ ꓟ ꓬꓲ ꓧꓪꓽ ꓧꓪꓽ ꓦꓬꓼ ꓠꓬꓲ ꓓꓽ ꓟ ꓟꓽ ꓛꓲ ꓡ ꓧꓶꓸ ꓕꓯ ꓟꓷꓽ ꓠꓷꓹ ꓝꓸ ꓒ ꓬꓲ-ꓡꓲ-ꓬ ꓠꓴ ꓪꓽ ꓔꓬ ꓗꓪ ꓥꓪ ꓡꓰ ꓝꓲ ꓩꓴ ꓡ ꓥꓳ꓿ ꓐꓬ ꓡꓰ ꓓꓴ ꓦꓬꓼ ꓠꓬꓲ ꓓꓽ ꓟ ꓟꓽ ꓛꓲ ꓡ ꓢꓰꓽ ꓕꓯ ꓬꓲ ꓧꓪꓽ ꓧꓪꓽ ꓦꓬꓼ ꓠꓬꓲ ꓓꓽ ꓟ ꓟꓽ ꓛꓲ ꓡ ꓢꓰꓽ ꓕꓯ ꓬꓲ-ꓡꓲ-ꓬ ꓡ ꓥꓳ ꓣꓳ꓿ 4 ꓕꓱ 6 ꓝꓲꓸ ꓗꓪ ꓠꓬ ꓕꓱ ꓡꓱ ꓐꓯˍ ꓥ꓿ ꓟ-ꓡ-ꓘꓶ 4 ꓕꓱ 6 ꓝꓲꓸ ꓗꓪ ꓥꓪ ꓡꓰ ꓠꓴ ꓪꓽ ꓟꓵꓽ ꓔꓯ ꓙꓱꓽ ꓔ ꓟ ꓙꓱꓽ ꓔ ꓟ ꓟꓽ ꓗꓷ ꓡꓰ ꓝꓲ ꓠꓹ ꓟ ꓬꓲ-ꓡꓲ-ꓬ ꓠꓬ ꓤ ꓠꓱ ꓐꓴ ꓐꓰ ꓬꓲ ꓐꓹ ꓐ ꓐꓴ ꓔꓯ ꓧꓳꓹ ꓡꓯꓽ ꓗꓳ ꓡꓰ ꓝꓲˍ ꓥꓳ꓿ ꓔꓯ ꓟꓵꓽ ꓗꓪ ꓙꓱꓽ ꓔ ꓟ ꓟꓽ ꓗꓷ ꓡꓰ ꓠꓹ ꓟ ꓬꓲ ꓧꓪꓽ ꓧꓪꓽ ꓦꓶꓻ ꓠꓲꓹ ꓬꓯꓼ ꓡ ꓕꓯ ꓐꓬ ꓡꓰ ꓓꓴ ꓟꓽ ꓗꓷ ꓡꓰ ꓠꓹ ꓟ ꓬꓲ ꓐꓽ ꓬꓲ ꓟ ꓐꓴ ꓬꓲ ꓤ ꓬꓲ ꓠꓱ ꓐꓴ ꓕꓲ ꓦꓲ ꓡ ꓞꓳ ꓧꓳꓹ ꓡꓯꓽ ꓘꓳ ꓠ ꓗꓹ ꓥ ꓓꓴ꓿ ꓪꓴꓸ ꓠꓬꓲ ꓬꓰ-ꓢꓴ ꓡꓰ ꓐꓯ ꓕꓯ ꓕꓱ ꓡꓱ ꓐꓯˍ ꓥ꓿ ꓟ-ꓕꓲ ꓕꓳ ꓶ 11 ꓕꓱ 14 ꓝꓲ ꓪ ꓬꓲ-ꓡꓲ-ꓬ ꓡ ꓥꓳ ꓐꓯˍ ꓟ ꓠꓬ ꓬꓳ-ꓦ ꓕꓱ ꓕꓲ ꓣꓳ ꓥꓳ꓿ ꓟ ꓬꓰ-ꓢꓴ ꓡꓰ ꓐꓯˍ ꓫꓵ꓿ ꓬꓰ-ꓢꓴ ꓦꓬꓼ ꓠꓬꓲ ꓕꓯ ꓬꓳ-ꓦ ꓙꓳ ꓟꓽ ꓙꓳ꓿ ꓗꓳ ꓓꓵꓽ ꓕꓲ ꓒ ꓬꓳ-ꓦ ꓔꓯ ꓐꓯˍ ꓫꓵ ꓥ ꓥ꓿ ꓤ ꓟꓶ ꓤ ꓐꓴ ꓗꓪ ꓐꓰ ꓦꓵꓻ ꓔ ꓟ ꓬꓰ-ꓢꓴ ꓟꓽ ꓥ ꓠꓬ ꓥ꓿ ꓤ ꓟꓶ ꓤ ꓐꓴ ꓗꓪ ꓐꓰ ꓦꓵꓻ ꓔ ꓟ ꓡ ꓞꓳ ꓥ ꓔ ꓑꓳꓸ ꓕꓯꓽ ꓢꓲ ꓪꓴꓽ ꓢꓴ ꓠꓬ ꓬꓳ-ꓦ ꓕꓱ ꓕꓲ ꓣꓳ ꓥ ꓠꓴ꓿ ꓖꓳ ꓡꓱ ꓟꓲ ꓟꓴꓽ ꓗꓪ ꓗꓴꓷꓼ ꓗꓪ ꓔꓯ ꓠꓬꓲ ꓥꓪ ꓐꓯ ꓠꓬ ꓬꓲ ꓠꓬ ꓘꓶꓸ ꓣꓳ ꓓꓰꓽ ꓢꓴ ꓥ ꓐꓯ ꓠꓬ ꓟꓲ ꓠꓯ ꓕꓲ ꓒꓳꓹ ꓗꓪ ꓙꓳ ꓐꓯ ꓠꓬ ꓡ ꓤ ꓟꓶ ꓤ ꓡꓰ ꓦꓵꓻ ꓔ ꓟ ꓗꓪ ꓪꓴꓽ ꓡꓳꓹ ꓬꓰ ꓢꓴ ꓥ ꓡꓳ꓿ ꓕꓲ ꓕꓲ ꓣꓳ ꓟ ꓠꓬ ꓬꓲ ꓐꓽ ꓬꓲ ꓟ ꓬꓲ ꓤ ꓬꓲ ꓠꓱ ꓧꓳꓹ ꓡꓯꓽ ꓘꓳ ꓠꓹ ꓟ ꓟꓬꓱꓽ ꓬꓰ ꓢꓴ ꓥ꓿ ꓟꓴ ꓟꓴ ꓵ ꓵ ꓟ ꓔꓯ ꓖꓳ ꓖꓳ ꓧꓶꓸ ꓧꓶꓸ ꓟ ꓔꓯ ꓔꓱꓹ ꓡꓰ ꓝꓲ ꓠꓹ ꓟ ꓟꓬꓱꓽ ꓬꓰ ꓢꓴ ꓥ꓿ ꓕꓱ ꓡꓱ ꓬꓰ ꓠꓹ ꓟ ꓬꓲ ꓠꓬ ꓟꓲ ꓠꓯ ꓗꓪ ꓡ ꓗꓷꓳ꓿ ꓟ-ꓕꓲ 17 ꓕꓱ 11 ꓗꓪ ꓕꓱ ꓡꓱ ꓐꓯˍ ꓥ꓿ ꓬꓲ-ꓡꓲ-ꓬ ꓠꓬ ꓚꓵ ꓚꓵ ꓡ ꓢꓲ ꓮꓽ ꓙꓵ ꓡꓱꓸꓼ ꓫꓬꓹ ꓔꓱꓹ ꓖꓶˍ ꓥꓳ꓿ ꓬꓰ-ꓢꓴ ꓡꓰ ꓐꓯˍ ꓫꓵꓽ ꓥ꓿ 17 ꓕꓱ 11 ꓝꓲ ꓗꓪ ꓬꓲ-ꓡꓲ-ꓬ ꓠꓬ ꓚꓵ ꓚꓵ ꓡ ꓢꓲ ꓮꓽ ꓙꓵ ꓡꓱꓸꓼ ꓫꓬꓹ ꓔꓱꓹ ꓖꓶˍ ꓥꓳ꓿ ꓠꓴ ꓪꓽ ꓔꓯ ꓥꓪ ꓐꓯ ꓖꓶˍ ꓠꓬꓲ ꓬꓲ-ꓡꓲ-ꓬ ꓡ ꓗꓷꓳ꓿ ꓮ ꓕꓯ ꓮꓽ ꓟ ꓔꓯ ꓐꓯˍ ꓬꓰ-ꓢꓴ ꓡꓰ ꓐꓯ ꓠꓴ ꓪꓽ ꓔꓯ ꓐꓯ ꓖꓶˍ ꓠꓬꓲ ꓬꓲ-ꓡꓲ-ꓬ ꓡ ꓗꓷꓳ ꓙꓳ꓿ ꓖꓳ ꓡꓱ ꓥ ꓟꓲ ꓬꓲ ꓪꓽ ꓠꓽ ꓬꓲ ꓔꓯ ꓟꓽ ꓢꓷꓸ꓾ ꓬꓲ ꓔꓯ ꓮ ꓡꓲ ꓬꓰ ꓖꓶ ꓠꓲꓹ ꓫꓵˍ ꓠꓬ ꓬꓰ ꓖꓶ ꓗꓷꓳ꓿ ꓖꓳ ꓟ ꓡꓰ ꓐꓰ ꓡꓽ ꓞꓳ ꓐꓰ ꓔꓯˍ ꓟꓲ ꓬꓲ ꓪꓽ ꓡꓯꓼ ꓒꓯꓹ ꓗꓪ ꓡꓯꓼ ꓙꓱ ꓗꓷˍ ꓥꓳ꓿ ꓬꓰ-ꓢꓴ ꓡꓰ ꓕꓱ ꓡꓱ ꓐꓯˍ ꓫꓵꓽ꓿ ꓬꓲ-ꓡꓲ-ꓬ ꓕꓱ ꓕꓲ ꓪꓽ ꓔꓯ ꓪꓽ ꓡꓲ ꓬꓰ ꓠꓲꓹ ꓫꓵˍ ꓠꓬ ꓬꓰ ꓗꓷꓳ꓿ ꓟ-ꓘꓳ 9 ꓕꓱ 12 ꓐꓰ 13 ꓗꓪ ꓐꓯˍ ꓠꓬ ꓬꓲ-ꓡꓲ-ꓬ ꓠꓽ ꓚꓵ ꓚꓵ ꓡ ꓗꓷꓳ꓿ ꓕꓱ ꓡꓱ ꓐꓯˍ ꓫꓵꓽ꓿ ꓮꓽ ꓟ ꓔꓯ ꓐꓯ ꓠꓬ ꓖꓳ ꓓꓱ ꓔꓲꓹ ꓒ ꓬꓳ-ꓦ ꓔꓯ ꓐꓯ ꓫꓵꓽ ꓥ ꓥ꓿ ꓖꓳ ꓡꓱ ꓠꓬ ꓖꓳ ꓓꓱ ꓔꓲꓹ ꓒ ꓬꓳ-ꓦ ꓕꓱ ꓟ ꓠꓬ ꓦꓬꓼ ꓠꓬꓲ ꓓꓽ ꓟ ꓐꓬ ꓡꓰ ꓓꓴ ꓦꓬꓼ ꓠꓬꓲ ꓓꓽ ꓟ ꓟꓽ ꓛꓲ ꓡ ꓧꓶꓸ ꓕꓯ ꓡ ꓢꓴ ꓧꓳꓹ ꓡꓯꓽ ꓘꓳ ꓠꓹ ꓟ ꓟꓬꓱꓽ ꓬꓰ ꓢꓴ꓿ ꓖꓳ ꓟ ꓑꓶꓸ ꓓꓴ ꓬꓲ ꓟꓸ ꓟꓲ ꓚ ꓕꓯ ꓥ ꓟꓲ ꓟꓴꓽ ꓗꓪ ꓗꓴꓷꓼ ꓠꓶꓽ ꓡꓳ ꓠꓴ ꓪꓽ ꓠꓲꓹ ꓟ ꓡꓶꓸ ꓕꓱ ꓡꓱ ꓐꓯ ꓫꓵꓽ ꓥ ꓥ꓿ ꓮ ꓕꓯ ꓠꓲꓹ ꓟ ꓟꓽ ꓡꓶꓸ ꓢꓴ ꓔꓯ ꓠꓬ ꓒ-ꓡꓲ-ꓢꓷ ꓐꓴ ꓢ-ꓓꓴ-ꓗꓷ ꓐꓴ ꓔꓯ ꓠꓬ ꓮ ꓡꓲ ꓐꓯ ꓐꓯ ꓕꓯ ꓠꓴ ꓪꓽ ꓠꓬ ꓓꓳꓼ ꓩꓴ ꓬꓲ ꓤ ꓠꓱ ꓐꓴ ꓕꓱ ꓡꓱ ꓐꓯ ꓫꓵꓽ꓿ ꓟꓸ ꓒ ꓓꓽ ꓟ ꓕꓲ ꓜꓴ ꓙꓲꓽ ꓗ ꓗꓷ ꓢꓷꓸ ꓢꓴ ꓔꓯ ꓠꓬ ꓓꓳꓼ ꓩꓴ ꓬꓲ ꓤ ꓠꓱ ꓐꓯ ꓫꓵꓽ꓿ ꓮ-ꓐ-ꓡ-ꓦ ꓤ ꓠꓱ ꓟꓽ ꓐꓯ ꓫꓵꓽ꓿ ꓮꓸ ꓫꓵ ꓑꓶꓸ ꓓꓴ ꓥ ꓬꓲ ꓪꓽ ꓠꓯꓸꓼ ꓗꓪ ꓙꓲ ꓠꓲꓹ ꓟꓽ ꓙꓳ꓾ ꓠꓲꓹ ꓟ ꓡꓶꓸ ꓟ ꓟꓽ ꓙꓳ꓿ ꓬꓲ ꓡꓲꓽ ꓬꓲ ꓒꓲꓼ ꓠꓬ ꓚ ꓔꓬ꓿ ꓖꓳ ꓡꓱ ꓟꓲ ꓠꓲꓹ ꓟ ꓕꓱ ꓟ ꓠꓬ ꓬꓲ ꓫꓵꓼ ꓟꓽ ꓑꓶꓸ ꓡꓰ꓾ ꓞꓳ ꓙꓳ ꓚꓱꓹ ꓟꓲ ꓬꓲ ꓫꓵꓼ ꓟꓽ ꓑꓶꓸ ꓡꓰ꓿ ꓪꓴ-ꓢ ꓟꓽ ꓠꓲꓹ ꓒꓴ꓿ ꓬꓳ-ꓦ ꓡꓰ ꓟꓸ ꓖꓶ ꓟ ꓗꓪ ꓟꓲ ꓪꓽ ꓟꓽ ꓠ ꓡꓳ꓿ ꓬꓰ-ꓢꓴ ꓡꓰ ꓟꓸ ꓖꓶ ꓟ ꓟꓲ ꓪꓽ ꓟꓽ ꓠ ꓡꓳ꓿ ꓖꓳ ꓡꓱ ꓠꓬ ꓦꓬꓼ ꓠꓬꓲ ꓓꓽ ꓟ ꓗꓪ ꓡꓲꓹ ꓗꓷ ꓟꓽ ꓐ ꓡ ꓕꓱ ꓡꓱ ꓐꓯ ꓫꓵꓽ ꓥꓳ ꓥ꓿ ꓝꓮꓲ ꓘꓶꓽ ꓫꓵꓽ ꓫꓵꓽ ꓗꓪ ꓡꓳꓸ ꓠꓬꓲ ꓕꓯ ꓬꓲ ꓧꓳꓺ ꓧꓪ ꓦꓬꓼ ꓠꓬꓲ ꓕꓱ ꓟ ꓔꓯ ꓠꓬ ꓢꓲ ꓒꓽ ꓦꓬꓼ ꓠꓬꓲ ꓕꓱ ꓡꓱ ꓐꓯ ꓔ ꓥ ꓥ꓿ 2 ꓕꓲ-ꓢ-ꓡꓳ-ꓠꓲ-ꓬ 2 ꓕꓱ 2 ꓝꓲꓸ ꓗꓪ ꓕꓱ ꓡꓱ ꓐꓯˍ ꓥ꓿ ꓢꓴ ꓡꓰ ꓥꓪ ꓠꓴꓽ ꓟꓬꓱ ꓗꓪ ꓐꓰ ꓘꓴꓽ ꓢꓲ ꓐꓳ ꓔ ꓟ ꓕꓳ ꓶ ꓗꓪ ꓐꓰ ꓥ ꓟꓲ꓾ ꓐꓯ ꓘꓶꓽ ꓗꓪ ꓐꓰ ꓥ ꓟꓲ꓾ ꓟꓷꓽ ꓠꓷꓹ ꓗꓪ ꓐꓰ ꓥ ꓟꓲ꓾ ꓢꓲ ꓒꓽ ꓦꓬꓼ ꓠꓬꓲ ꓛꓲ ꓡꓳ ꓐꓯˍ ꓟ ꓑ ꓙꓽˍ ꓠꓬ ꓠꓴ ꓪꓽ ꓠꓲꓹ ꓟ ꓕꓽ ꓶꓹ ꓡꓵ ꓡꓰ ꓝꓲ꓿ ꓙꓽ ꓟꓲ ꓕꓽ ꓙꓽ ꓫꓸ꓿ ꓕꓱ ꓡ ꓞꓳ ꓡꓰ ꓠꓴ ꓪꓽ ꓔꓯ ꓗꓶꓸ ꓢꓲ ꓠꓬꓲ ꓢꓲ ꓒꓽ ꓦꓬꓼ ꓠꓬꓲ ꓛꓲ ꓡꓳ꓾ ꓢꓲ ꓒꓽ ꓦꓬꓼ ꓠꓬꓲ ꓛꓲ ꓡꓳ ꓕꓱ ꓡꓱ ꓐꓯˍ ꓕꓯ ꓠꓲꓹ ꓟ ꓕꓽ ꓶꓹ ꓡꓵ ꓡꓰ ꓝꓲ ꓙꓳ꓿ ꓛꓲ ꓡ ꓗꓷꓳ ꓐꓯˍ ꓟꓲ ꓠꓴ ꓪꓽ ꓕꓽ ꓙꓲ ꓙꓳ꓿ ꓟꓽ ꓛꓲ ꓡ ꓢꓰꓽ ꓕꓱ ꓡꓱ ꓐꓯˍ ꓫꓵꓽ ꓥ꓿ 2 ꓒꓲ-ꓕꓱ ꓕꓳ ꓶ 3 ꓕꓱ 10 ꓝꓲꓸ ꓗꓪ ꓠꓬ ꓕꓱ ꓡꓱ ꓐꓯˍ꓿ ꓖꓳ ꓡꓱ ꓥ ꓟꓲ ꓢꓲ ꓒꓽ ꓬꓯꓼ ꓠꓬꓲ ꓠꓬ ꓞꓳ ꓘꓴꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰˍ ꓥꓳ꓿ ꓬꓲ ꓑꓲꓹ ꓙꓳˍ ꓟ ꓥ ꓕ ꓑꓳꓸ ꓠꓬ ꓮꓸ ꓔꓳꓸ ꓡꓰ ꓛꓴ ꓖꓴ ꓡꓰ ꓝꓲˍ ꓥꓳ꓿ ꓖꓳ ꓡꓱ ꓠꓬ ꓢꓲ ꓒꓽ ꓬꓯꓼ ꓠꓬꓲ ꓛꓲ ꓡ ꓕꓯ ꓠꓬ ꓮꓸ ꓔꓳꓸ ꓛꓴˍ ꓥꓳ ꓙꓳ꓿ ꓬꓲ ꓑꓲꓹ ꓙꓳˍ ꓟ ꓮꓽ ꓚꓵ ꓔꓯ ꓮꓸ ꓔꓳꓸ ꓛꓴ ꓗꓷ ꓫꓵꓽ꓿ ꓠꓬꓲꓸ ꓠꓬꓲ ꓠꓬ ꓑꓲꓹ ꓙꓳˍ ꓟ ꓮꓽ ꓙꓵ ꓙꓳˍ ꓢꓰꓽ ꓥ ꓥ꓿ ꓟꓬ ꓢꓶꓽ ꓡꓰ ꓟꓳꓻ ꓓ ꓫꓵꓽ ꓟꓴꓽ ꓗꓪˍ ꓟꓲ ꓙꓳ꓾ ꓟꓲ ꓠꓯˍ ꓟꓲ ꓙꓳ꓾ ꓙꓳ ꓫꓵꓽ ꓙꓳ ꓙꓰ ꓥ ꓕ ꓑꓳꓸˍ ꓟꓲ ꓙꓳ ꓔꓬ ꓢꓰꓽ꓾ ꓟꓲ ꓟꓲ ꓦ ꓐ ꓗꓴ ꓤ ꓟꓲ ꓙꓳ ꓔꓬ ꓢꓰꓽ꓿ ꓢꓲ ꓒꓽ ꓦꓬꓼ ꓠꓬꓲ ꓖꓳ ꓟ ꓟꓽ ꓛꓲ ꓡ ꓢꓰꓽ꓿ ꓛꓲ ꓡ ꓕꓲ ꓠꓬꓲ ꓠꓬ ꓟꓴꓽ ꓗꓪˍ ꓟꓲ ꓟꓶꓽ ꓬꓰˍ ꓥꓳ꓿ ꓗꓴ ꓤ ꓟꓲꓽ ꓟꓲ ꓦ ꓐ ꓟꓲ ꓟꓶꓽ ꓬꓰˍ ꓥꓳ꓿ ꓬꓲ ꓑꓲꓹ ꓙꓳˍ ꓟ ꓮꓽ ꓚꓵ ꓔꓯ ꓮꓸ ꓔꓳꓸ ꓡꓰ ꓛꓴ ꓖꓴ ꓡꓰ ꓝꓲˍ ꓥꓳ ꓕꓱ ꓡꓱ ꓐꓯˍ ꓥ꓿ 2 ꓒꓲ-ꓕꓱ 3 ꓕꓱ 12 ꓗꓪ ꓠꓬ ꓕꓱ ꓡꓱ ꓐꓯˍ꓿ ꓪꓴ-ꓢ ꓦꓬꓼ ꓠꓬꓲ ꓛꓲ ꓡ ꓟ ꓔꓯ ꓠꓲꓹ ꓡꓱꓻ ꓡꓱ ꓦꓴ ꓠꓬꓹ ꓖꓳ ꓕꓲ ꓠꓬꓲ ꓗꓪ ꓟꓴꓽ ꓗꓪ ꓔꓯ ꓮꓸ ꓔꓳꓸ ꓡꓰ ꓛꓴ ꓖꓴ ꓡꓰ ꓝꓲ ꓢꓲ ꓗꓴ ꓤ ꓮꓽ ꓙꓵˍ ꓟꓲ ꓮꓸ ꓔꓳꓸ ꓞꓹ ꓢꓯꓼ ꓗꓪ ꓐꓰ ꓙꓲ ꓡꓰ ꓖꓴˍ ꓥꓳ꓿ ꓖꓳ ꓡꓱ ꓠꓬ ꓪꓴ-ꓢ ꓦꓬꓼ ꓠꓬꓲ ꓐꓯˍ ꓟ ꓐꓰ ꓢꓲ ꓒꓽ ꓦꓬꓼ ꓠꓬꓲ ꓐꓯˍ ꓟ ꓠꓬ ꓕꓲ ꓠꓬꓲ ꓔꓯ ꓐꓯ ꓔꓬ꓿ ꓖꓳ ꓕꓲ ꓠꓬꓲ ꓠꓬ ꓬꓰ-ꓢꓴ ꓡꓻˍ ꓟ ꓕꓲ ꓠꓬꓲ꓾ ꓟꓲ ꓠꓯ ꓕꓱ ꓟ ꓡꓳꓹ ꓬꓰˍ ꓟ ꓦꓬꓼ ꓠꓬꓲ꓾ ꓟꓲ ꓠꓯ ꓗꓪ ꓙꓳˍ ꓟ ꓥ ꓔ ꓑꓳꓸ ꓔꓯ ꓟꓶꓽ ꓡꓰ ꓝꓲ ꓢꓲ ꓠꓬꓲ ꓬꓲ ꓫꓵꓼ ꓑꓶꓸ ꓡꓰˍ ꓟ ꓦꓬꓼ ꓠꓬꓲ꓾ ꓖꓳ ꓕꓲ ꓠꓬꓲ ꓔꓯ ꓐꓯ ꓠꓬ ꓥ꓿ ꓖꓳ ꓕꓲ ꓠꓬꓲ ꓔꓯ ꓠꓴ ꓪꓽ ꓦꓴ ꓠꓬꓹ ꓕꓱ ꓡꓱ ꓐꓯˍ ꓫꓵꓽ꓿ ꓖꓳ ꓕꓲ ꓠꓬꓲ ꓔꓯ ꓦꓴ ꓠꓬꓹ ꓡꓰ ꓐꓯ ꓠꓬ ꓖꓳ ꓕꓲ ꓠꓬꓲ ꓛꓲ ꓡ ꓕꓯ ꓠꓬ ꓗꓴ ꓤ ꓐꓰ ꓬꓲ ꓑꓲꓹ ꓙꓳˍ ꓟ ꓮꓽ ꓙꓵ ꓔꓯ ꓮꓸ ꓔꓳꓸ ꓗꓪ ꓛꓴ ꓖꓴ ꓡꓰ ꓝꓲ ꓕꓯ ꓠꓬ ꓟꓽ ꓙꓳ ꓗꓷ ꓡꓰꓳ꓿ ꓮ ꓟꓶ ꓣꓳ ꓡꓳꓸ ꓟꓳꓻ ꓔ ꓟ ꓣꓳ ꓟꓳˍ ꓟ ꓟꓽ ꓙꓳ ꓗꓷ ꓡꓰꓳ꓿ ꓬꓲ ꓫꓵꓼ ꓕꓲ ꓡꓶꓸ ꓡꓶꓸ ꓡ ꓥꓳ꓿ ꓟ-ꓕꓲ ꓕꓳ ꓶ 24 ꓕꓱ 27 ꓝꓲꓸ ꓗꓪ ꓠꓬ ꓕꓱ ꓡꓱ ꓐꓯˍ꓿ ꓐꓶꓽ ꓓꓴ ꓘꓶꓽ ꓗꓪ ꓟꓲꓽ ꓐꓬꓱꓽ ꓜꓰꓽ ꓡ ꓟ ꓜꓰꓽ ꓡ ꓠꓬ ꓐꓶꓽ ꓓꓴ ꓘꓶꓽ ꓗꓪ ꓛꓲ ꓡꓳꓸ ꓟꓳˍ ꓟ ꓡꓰ ꓐꓰ ꓡ ꓞꓳ ꓮꓸ ꓐꓲ ꓡꓻˍ ꓟ ꓟꓲ ꓖꓳ ꓟ ꓡꓰ ꓐꓰ ꓗꓹ ꓥꓳ꓿ ꓡ ꓞꓳ ꓮꓸ ꓐꓲ ꓡꓻˍ ꓟ ꓦꓬꓼ ꓠꓬꓲ ꓖꓳ ꓟ ꓠꓬ ꓢꓲ ꓒꓽ ꓦꓬꓼ ꓠꓬꓲ꓾ ꓡ ꓞꓳ ꓮꓸ ꓐꓲ ꓡꓻˍ ꓟ ꓦꓬꓼ ꓠꓬꓲ ꓖꓳ ꓟ ꓠꓬ ꓟꓲ ꓠꓯ ꓬꓲ ꓫꓵꓼ ꓑꓶꓸ ꓡꓰˍ ꓟ ꓦꓬꓼ ꓠꓬꓲ꓾ ꓡ ꓞꓳ ꓮꓸ ꓐꓲ ꓡꓻˍ ꓟ ꓦꓬꓼ ꓠꓬꓲ ꓖꓳ ꓟ ꓠꓬ ꓬꓲ ꓑꓲꓸ ꓙꓳˍ ꓟ ꓮꓽ ꓙꓵ ꓔꓯ ꓔꓴ ꓛꓳ ꓗꓷ ꓟ ꓦꓬꓼ ꓠꓬꓲ꓾ ꓡ ꓞꓳ ꓮꓸ ꓐꓲ ꓡꓻˍ ꓟ ꓦꓬꓼ ꓠꓬꓲ ꓖꓳ ꓕꓲ ꓠꓬꓲ ꓠꓬ ꓟꓲꓽ ꓐꓬꓱꓽ ꓜꓰꓽˍ ꓥꓳ ꓓꓴ꓿ ꓟꓲꓽ ꓐꓬꓱꓽ ꓜꓰꓽˍ ꓕꓯ ꓕꓲ ꓕꓲ ꓑꓶꓸ ꓗꓪ ꓜꓰꓽ ꓗꓴꓸ ꓕꓲ ꓑꓶꓸ ꓗꓪ ꓡꓯꓼ ꓬꓰˍ ꓟ ꓡꓰ ꓐꓰ ꓬꓰ-ꓢꓴ ꓡꓻˍ ꓟ ꓟꓲ ꓕꓱ ꓡꓱ ꓥꓳ꓿ ꓟꓳꓻ ꓟꓳꓻ ꓡꓰ ꓮꓽ ꓙꓵ ꓢꓴ ꓟꓳꓻ ꓟꓳꓻ ꓡꓰ ꓡꓯꓼ ꓡꓯꓼ ꓡꓰ ꓡꓻ ꓥꓳ꓿ ꓟꓽ ꓟꓳꓻ ꓟꓳꓻ ꓟꓽ ꓡꓻ꓿ ꓕꓲ ꓐꓱ ꓠꓬ ꓡꓰ ꓐꓯ ꓔꓬ ꓐꓯ ꓕꓯ ꓟꓽ ꓦ ꓡꓱ ꓢꓴ ꓠꓬ ꓟꓽ ꓟꓳꓻ꓾ ꓦ ꓡꓱ ꓢꓴ ꓮ ꓓꓰꓽ ꓟꓳꓻ ꓥ꓿ ꓕꓱ ꓡꓱ ꓐꓯ ꓔꓬ ꓢꓴ ꓙꓳˍ ꓥ꓿ ꓖꓳ ꓡꓱ ꓟ ꓟꓸ ꓟꓲ ꓕꓱ ꓟ ꓗꓪ ꓐꓯ ꓕꓯ ꓟꓬꓱꓽ ꓐꓲꓽ ꓜꓰꓽ ꓟ ꓐꓯ ꓕꓯ ꓟꓬꓱꓽ ꓐꓲꓽ ꓜꓰꓽ ꓡ ꓠꓬ ꓙꓵꓽ ꓢꓴ ꓟꓳꓻ ꓟꓽ ꓟꓳꓻ꓿ ꓦ ꓡꓱ ꓟꓽ ꓦ ꓡꓱ ꓡꓰ ꓟꓳꓻ ꓫꓵꓽ꓿ ꓟꓬ ꓢꓶꓽ ꓟꓽ ꓟꓳꓻ ꓢꓴ ꓐꓯ ꓥ ꓠꓬ ꓟꓬ ꓢꓶꓽ ꓟꓳꓻ ꓢꓴ ꓙꓲꓽ ꓟꓳꓻ ꓥꓳ꓿ ꓖꓳ ꓟ ꓡꓰ ꓐꓰ ꓬꓰ-ꓢꓴ ꓡ ꓥ ꓟꓬ ꓙꓲ-ꓢꓴ ꓟꓳꓻ ꓥꓳ꓿ ꓕꓱ ꓡꓱ ꓐꓯ ꓫꓵꓽ ꓕꓲ ꓘꓶꓽ ꓥ ꓥ꓿ ꓟ-ꓕꓲ 24 ꓕꓱ 29 ꓝꓲ ꓗꓪ ꓠꓬ ꓕꓱ ꓡꓱ ꓐꓯ꓾ ꓦꓬꓼ ꓠꓬꓲ ꓖꓳ ꓟ ꓗꓪ ꓫꓸ ꓙꓵ ꓟꓶꓽ ꓙꓵ ꓟ ꓗꓳꓸ ꓗꓷ ꓟꓶ ꓕꓯ ꓟꓲꓽ ꓟꓲ ꓠꓯꓸ ꓡꓰ ꓥꓳ꓾ ꓦ ꓐ ꓟꓲ ꓟꓽ ꓣꓳ ꓡ ꓗꓷ ꓡꓰ ꓥꓳ꓾ ꓗꓳ ꓤ ꓟꓲ ꓞꓰꓻ ꓡꓰ ꓥꓳ꓾ ꓟꓵꓽ ꓪꓴꓽ ꓗꓪ ꓟ ꓙꓳ ꓫꓵꓽ ꓙꓳ ꓙꓬ ꓟꓲ ꓶꓹ ꓡꓱ ꓡꓰ ꓥꓳ꓿ ꓕꓯ ꓢꓲ ꓒꓽ ꓡ ꓢ ꓟꓲꓽ ꓐꓬꓱꓽ ꓜꓰꓽ ꓟ ꓦꓬꓼ ꓠꓬꓲ ꓖꓳ ꓟ ꓛꓲ ꓡ ꓠꓬ ꓫꓸ ꓙꓵ ꓟꓶꓽ ꓙꓵ ꓟ ꓦꓬꓼ ꓠꓬꓲ ꓟꓲ ꓖꓳ ꓕꓲ ꓠꓬꓲ ꓥꓳ꓿ ꓟꓲꓽ ꓟꓲ ꓟꓲ ꓠꓯ ꓞꓲꓹ ꓡꓰ ꓥꓳ꓿ ꓟꓽ ꓣꓳ ꓡꓳ꓿ ꓗꓳ ꓤ ꓟꓲ ꓞꓰꓻ ꓡꓰ ꓥꓳ꓿ ꓟꓵꓽ ꓪꓴꓽ ꓗꓪ ꓟ ꓙꓳ ꓫꓵꓽ ꓙꓳ ꓙꓬ ꓚꓲ ꓶꓹ ꓡꓱ ꓡꓰ ꓖꓴ ꓥꓳ ꓐꓯ ꓕꓯ ꓟꓲꓽ ꓟꓲ ꓦ ꓐ ꓗꓳ ꓤ ꓙꓲꓽ ꓔꓯ ꓐꓯ ꓔꓬ ꓥꓳ꓿ 30 ꓝꓲ ꓗꓪ ꓠꓬ ꓕꓱ ꓡꓱ ꓐꓯ ꓥ꓿ ꓟ-ꓕꓲ 24:30 ꓝꓲ ꓗꓪ ꓖꓳ ꓕꓯ ꓡ ꓞꓳ ꓮ ꓐꓲ ꓡ ꓟ ꓬꓲ-ꓢꓷ-ꓡꓰ ꓓꓴ ꓠꓬ ꓟꓴꓽ ꓗꓪ ꓗꓪ ꓟꓳꓸ ꓖꓶ ꓡ ꓥꓳ꓿ ꓖꓳ ꓕꓯ ꓟꓲ ꓠꓯ ꓗꓪ ꓞꓳ ꓫꓵꓽ ꓞꓳ ꓙꓰꓽ ꓥ ꓔ ꓑꓳꓸ ꓮ ꓛꓬꓹ ꓙꓱ ꓢꓲ ꓡ ꓞꓳ ꓮ ꓐꓲ ꓠꓬ ꓢꓯꓼ ꓙꓳ ꓪꓽ ꓠꓬꓲ ꓟ ꓐꓰ ꓟꓬꓱ ꓓꓳꓽ ꓓꓽ ꓟ ꓐꓰ ꓟꓴꓽ ꓗꓪ ꓗꓪ ꓟꓴ ꓗꓴꓸ ꓜꓲꓽ ꓢꓲ ꓡ ꓟ ꓔꓯ ꓬꓲ ꓪꓽ ꓟꓳꓻ ꓥꓳ꓿ ꓞꓳ ꓫꓵꓽ ꓥ ꓔ ꓑꓳꓸ ꓟꓳꓻ ꓥꓳ ꓙꓳ꓿ ꓡ ꓞꓳ ꓮ ꓐꓲ ꓡ ꓕꓯ ꓦ ꓡꓱ ꓟꓽ ꓦ ꓡꓱ ꓮꓽ ꓙꓵ ꓟꓳꓻ ꓥꓳ꓿ ꓞꓳ ꓫꓵꓽ ꓥ ꓔ ꓑꓳꓸ ꓮ ꓛꓬꓹ ꓙꓱ ꓥꓳ ꓙꓳ꓿ ꓮꓸ ꓫꓵ ꓑꓶꓸ ꓓꓴ ꓮ ꓛꓬꓹ ꓙꓱ ꓥ꓿ ꓟꓽ ꓦ ꓡꓱ ꓢꓴ ꓐꓴ ꓮ ꓛꓬꓹ ꓙꓱ ꓫꓵꓽ ꓦ ꓡꓱ ꓢꓴ ꓐꓴ ꓟꓽ ꓥ꓿ ꓟꓽ ꓦ ꓡꓱ ꓢꓴ ꓐꓱ ꓶ ꓠꓬ ꓙꓳ ꓦꓲ ꓓꓴ ꓓꓽ ꓟ ꓐꓬ ꓡꓰ ꓓꓴ ꓓꓽ ꓟ ꓙꓲ ꓣꓱꓽ ꓓꓴ ꓓꓽ ꓟ ꓟꓶꓽ ꓬꓰ ꓟ ꓦꓬꓼ ꓠꓬꓲ ꓐꓯ ꓟꓴ ꓘꓶꓽ ꓟ ꓦꓬꓼ ꓠꓬꓲ ꓥ ꓟ ꓑꓶꓸ ꓓꓴ ꓡꓲꓹ ꓙꓰ ꓟꓽ ꓐ ꓡ ꓟ ꓦꓬꓼ ꓠꓬꓲ ꓒꓴ ꓫꓵꓻ ꓡꓰ ꓬꓰ ꓙ ꓟꓽ ꓐ ꓡ ꓟ ꓦꓬꓼ ꓠꓬꓲ ꓠꓲꓽ ꓐꓬꓱꓽ ꓢꓲ ꓐꓬꓱꓽ ꓡꓰ ꓬꓰ ꓙ ꓟꓽ ꓐ ꓡ ꓟ ꓦꓬꓼ ꓠꓬꓲ ꓥ ꓟ ꓑꓶꓸ ꓓꓴ ꓮ ꓛꓬꓹ ꓙꓱ ꓠ ꓗꓷ ꓡꓰ ꓥꓳ꓿ ꓬꓲ ꓪꓽ ꓠꓬ ꓡ ꓞꓳ ꓮ ꓐꓲ ꓪꓽ ꓠꓬꓲ ꓠꓬꓲ ꓡꓰ ꓟꓲ ꓓꓳꓽ ꓙꓳ ꓙꓳ ꓡꓰ ꓟꓴ ꓗꓴꓸ ꓜꓲꓽ ꓢꓲ ꓡ ꓟ ꓟꓳꓻ ꓥꓳ ꓙꓳ꓿ ꓮꓽ ꓟ ꓟꓳꓻ ꓥ꓿ ꓟꓽ ꓦ ꓡꓱ ꓢꓴ ꓐꓴ ꓖꓶ ꓟꓳꓻ ꓫꓵꓽ꓿ ꓬꓰ-ꓢꓴ ꓔꓯ ꓢꓰꓼ ꓢꓴ ꓐꓴ ꓟꓲ ꓟꓳꓻ ꓫꓵꓽ꓿ ꓖꓳ ꓡꓱ ꓟꓲ ꓥꓳ ꓠ ꓗꓷ ꓡꓰꓳ ꓙꓳ꓿ ꓬꓲ ꓪꓽ ꓠꓬ ꓠꓲꓹ ꓟ ꓡꓶꓸ ꓙꓲ ꓖꓴ ꓡꓳ꓿ ꓪꓴ-ꓢ ꓦꓬꓼ ꓠꓬꓲ ꓛꓲ ꓡ ꓕꓯ ꓬꓲ ꓧꓳꓽ ꓧꓪ ꓦꓬꓼ ꓠꓬꓲ ꓛꓲ ꓡ ꓕꓯ ꓢꓲ ꓒꓽ ꓦꓬꓼ ꓠꓬꓲ ꓛꓲ ꓡ ꓕꓯ ꓠꓲꓹ ꓟ ꓡꓶꓸ ꓟ ꓬꓲ ꓙꓲ ꓖꓴ ꓡꓳ꓿ ꓣꓱꓽ ꓛꓰ ꓦꓬꓼ ꓠꓬꓲ ꓟꓲ ꓖꓴ ꓡꓳ꓿ ꓫꓴꓹ ꓣꓴ ꓟ ꓦꓬꓼ ꓠꓬꓲ ꓟꓲ ꓖꓴ ꓡꓳ꓿ ꓮꓽ ꓟ ꓫꓵꓽ ꓬꓰ ꓔ ꓠꓬ ꓖꓳ ꓟ ꓔꓯ꓾ ꓮꓽ ꓟ ꓫꓵꓽ ꓔꓯ ꓦ ꓡꓱ ꓔ ꓠꓬ ꓖꓳ ꓟ ꓔꓯ ꓐꓯ ꓟꓴ ꓘꓶꓽ ꓟ ꓦꓬꓼ ꓠꓬꓲ ꓥ꓿ ꓠꓲꓹ ꓟ ꓡꓶꓸ ꓠꓬꓲ ꓬꓲ ꓧꓳꓽ ꓧꓪꓽ ꓔꓯ ꓟꓳꓸ ꓒꓳꓹ ꓬꓲꓼ ꓡ ꓢꓲ ꓙꓲˍ ꓟ ꓟꓽ ꓬꓰ ꓔ ꓐꓷˍ ꓠꓬ ꓢꓲ ꓒꓽ ꓬꓰ-ꓢꓴ ꓙꓲ-ꓢꓴ ꓔꓯ ꓘꓴꓻ ꓣꓴ ꓔ ꓟ ꓟꓽ ꓥ ꓐꓷˍ ꓠꓬ ꓬꓲ ꓗꓴꓷꓼ ꓗꓪ ꓟ ꓑ ꓫꓬꓼ ꓚꓵ ꓟꓽ ꓥ ꓐꓷˍ ꓠꓬ ꓙꓳ ꓛꓱꓽ ꓠ ꓗꓷ ꓡꓰˍ ꓥꓳ꓾ ꓥꓳ ꓠ ꓗꓷ ꓡꓰˍ ꓥꓳ꓾ ꓮꓸ ꓛꓬꓹ ꓙꓱˍ ꓥꓳ꓿ ꓖꓳ ꓡꓯ ꓟꓲ ꓡꓲ ꓗꓷ ꓟꓽ ꓐ ꓡ꓿ ꓟ-ꓕꓲ 24 ꓕꓱ 31 ꓬꓲ ꓠꓬ ꓟꓴ ꓗꓴꓸ ꓬꓲ ꓠꓬ ꓟꓴꓽ ꓗꓪ ꓝꓲ ꓓꓴ ꓐꓴ ꓔꓯ ꓝꓲ ꓩꓴ ꓢꓲ ꓟꓲ ꓠꓯ ꓕꓱ ꓕꓲ ꓑꓶꓸ ꓗꓪ ꓐꓰ ꓖꓳ ꓕꓲ ꓑꓶꓸ ꓗꓪ ꓛꓲ ꓕꓲ ꓟꓲ ꓠꓯ ꓡꓱꓸꓼ ꓗꓪ ꓐꓰ ꓬꓲ ꓡꓰ ꓢꓲ ꓔ ꓢꓴ ꓐꓴ ꓔꓯ ꓐꓽ ꓡ ꓢꓯꓼ ꓓꓽ ꓟ ꓡꓲ ꓘꓴ ꓜꓲꓼˍ ꓥꓳ꓿ ꓔꓯ ꓟꓲ ꓠꓯ ꓕꓱ ꓕꓲ ꓑꓶꓸ ꓗꓪ ꓐꓰ ꓗꓳꓸ ꓕꓲ ꓑꓶꓸ ꓐꓽ ꓡ ꓟꓵ ꓡ ꓥꓳ ꓙꓳ꓿ ꓮꓽ ꓟ ꓡꓰ ꓟꓵ ꓡ ꓥ꓾ ꓟꓴꓽ ꓗꓪ ꓝꓲ ꓓꓴ ꓐꓴ ꓟꓵ ꓡ ꓠꓴ꓿ ꓬꓰ-ꓢꓴ ꓡ ꓕꓯ ꓟꓴꓽ ꓗꓪ ꓝꓲ ꓓꓴ ꓐꓴˍ ꓟꓲ ꓕꓲ ꓛꓳꓺꓼ ꓡ ꓫꓵ꓿ ꓟꓴꓽ ꓗꓪ ꓝꓲ ꓓꓴ ꓐꓴ ꓜꓴ ꓓꓽ ꓟ ꓡ ꓢꓲ ꓠꓬꓲ ꓗꓳꓽ ꓓꓶꓽ ꓟ ꓓꓶꓽ ꓠꓬꓲ ꓐꓽ ꓡ ꓟꓵ ꓠꓬꓲ ꓟꓶ ꓢꓯꓼ ꓟꓶ ꓠꓬꓲ ꓕꓱ ꓡꓱ ꓬꓰ ꓢꓲ ꓠꓬꓲ ꓢꓲ ꓚꓰꓸ ꓔ ꓐꓴ ꓔ ꓢꓴ ꓔꓯ ꓘꓴ ꓜꓲꓼˍ ꓥꓳ꓿ ꓕꓲ ꓟꓲ ꓠꓯ ꓡꓱꓸꓼ ꓗꓪ ꓟ ꓦ ꓡꓱ ꓢꓴ ꓐꓴ ꓬꓰ-ꓢꓴ ꓬꓲ ꓑ ꓫꓬꓼ ꓐꓴ ꓬꓲ ꓢꓲ ꓤ ꓐꓴ ꓬꓲ ꓡꓰ ꓫꓴ ꓔ ꓟ ꓡ ꓞꓳ ꓕꓲ ꓕꓲ ꓧꓳꓽ ꓟ ꓔꓯ ꓘꓴ ꓜꓲꓼˍ ꓥꓳ꓿ ꓟ-ꓕꓲ 13 ꓕꓱ 39 ꓡꓰ 13 ꓗꓪ ꓛꓲ ꓐꓯˍ ꓟ ꓠꓬ ꓮꓸ ꓫꓵ ꓐꓯˍ ꓐꓯ ꓕꓯ ꓟꓴꓽ ꓗꓪ ꓝꓲ ꓓꓴ ꓐꓴ ꓡꓰ ꓶꓼˍ ꓥꓳ꓿ ꓟꓽ ꓙꓲ ꓟꓽ ꓜꓳꓽ ꓟ ꓬꓰ-ꓢꓴ ꓔꓯ ꓬꓲ ꓗꓴꓷꓼ ꓗꓪ ꓐꓰ ꓢꓲ ꓓꓳ ꓡ ꓢꓲ ꓐꓬ ꓞꓹ ꓟ ꓔꓳꓸ ꓗꓪ ꓡꓳ ꓗꓷˍ ꓥꓳ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓟꓴꓽ ꓗꓪ ꓝꓲ ꓓꓴ ꓐꓴ ꓡꓰ ꓘꓴ ꓜꓲꓼˍ ꓟ ꓕꓱ ꓟ ꓔꓯ ꓠꓬ ꓜꓽ ꓶꓼˍ ꓟ ꓔꓯ ꓔꓯꓹ ꓔ꓿ ꓮ ꓕꓯ ꓶꓼ ꓢꓴ ꓠꓬ ꓟꓴꓽ ꓗꓪ ꓝꓲ ꓓꓴ ꓥ ꓠꓴ꓿ ꓟꓴꓽ ꓗꓪ ꓝꓲ ꓓꓴ ꓐꓴ ꓡꓰ ꓶꓼ ꓢꓴ ꓠꓬꓲ ꓟꓽ ꓙꓲ ꓟꓽ ꓜꓳꓽ ꓟ ꓐꓯ ꓕꓯ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓢꓴ ꓥꓶˍ ꓟ ꓬꓰ ꓢꓴ ꓝꓴꓲ ꓬꓰ ꓢꓴ ꓬꓲ ꓧꓪꓽ ꓧꓪꓽ ꓔꓯ ꓟꓽ ꓒꓳꓹ ꓬꓲꓼ ꓡ ꓢꓴ ꓬꓰ-ꓢꓴ ꓔꓯ ꓟꓽ ꓙꓲ ꓢꓴ ꓐꓴ ꓔꓯ ꓠꓬ ꓮꓸ ꓔꓳꓸ ꓗꓪ ꓡꓳ ꓧꓳꓽ ꓗꓷˍ ꓥꓳ꓿ ꓛꓬꓽ ꓟꓵꓽ ꓔꓯ ꓐꓯ ꓔꓬ ꓥ ꓥ꓿ ꓮꓸ ꓔꓳꓸ ꓛꓬꓽ ꓟꓵꓽ ꓮ ꓡꓲ ꓐꓯ ꓠꓬ ꓮꓸ ꓔꓳꓸ ꓛꓬꓽ ꓟꓵꓽ ꓗꓪ ꓠꓬ ꓥꓳ ꓠꓬꓲ ꓢꓲꓽ ꓛꓲ ꓠꓬꓲ ꓗꓷ ꓡꓰˍ ꓥꓳ꓿ ꓡꓲꓹ ꓙꓰ ꓟꓽ ꓐ ꓡ꓿ ꓮꓽ ꓟ ꓟꓲ ꓚꓲꓸ ꓙ ꓟꓽ ꓐ ꓡ꓿ ꓖꓳ ꓕꓲ ꓠꓬꓲ ꓟ ꓮ ꓟꓬ ꓘꓴ ꓠꓬꓲˍ ꓟꓲ ꓬꓲ ꓖꓪꓽ ꓡꓰ ꓥꓳ꓿ 36 ꓝꓲꓸ ꓗꓪ ꓕꓱ ꓡꓱ ꓐꓯˍ ꓥ꓿ ꓟ-ꓕꓲ 13:36 ꓗꓪ ꓖꓳ ꓕꓲ ꓠꓬꓲˍ ꓐꓰ ꓖꓳ ꓕꓲ ꓙꓲˍ ꓮꓽ ꓟˍ ꓟꓲ ꓟꓽ ꓢꓷꓸ꓿ ꓮ ꓟꓬ ꓟꓲ ꓟꓽ ꓢꓷꓸ꓾ ꓟꓴꓽ ꓗꓪ ꓝꓲ ꓓꓴˍ ꓟꓲ ꓟꓽ ꓢꓷꓸ ꓓꓴ ꓥ꓿ ꓟꓽ ꓢꓷꓸ ꓟ ꓦꓬꓼ ꓠꓬꓲ ꓕꓲ ꓐꓱ ꓠꓬ ꓬꓲ ꓙꓲ ꓝꓰꓹ ꓢꓴ ꓮꓽ ꓘꓶꓸ ꓙꓳ ꓥ ꓥ꓿ ꓢꓲ ꓒꓽ ꓦꓬꓼ ꓠꓬꓲ ꓕꓳ ꓟ ꓕꓲ ꓕꓲ ꓠꓬꓲ ꓖꓳ ꓕꓲ ꓠꓬꓲ ꓕꓲ ꓠꓬꓲ ꓘꓳꓼ ꓕꓲ ꓠꓬꓲ ꓦ ꓗꓳꓸ ꓡ ꓟ ꓦꓬꓼ ꓠꓬꓲ ꓗꓪˍ ꓟꓲ ꓕꓱ ꓡꓱ ꓬꓲ ꓙꓲ ꓝꓰꓹ ꓢꓴ ꓮꓽ ꓘꓶꓸ ꓙꓳ ꓥ꓿ ꓮꓽ ꓟ ꓝꓰꓹ ꓥ ꓟꓲ ꓟꓽ ꓬꓯꓼ꓿ ꓮꓽ ꓟ ꓝꓰꓹ ꓥ ꓟꓲ ꓟꓽ ꓬꓯꓼ꓿ ꓮ ꓡꓲ ꓐꓯ ꓠꓬ ꓬꓲ ꓙꓲ ꓝꓰꓹ ꓢꓴ ꓐꓯ ꓞꓷꓹ ꓢꓴ ꓠꓬ ꓬꓲ ꓧꓪꓽ ꓧꓪꓽ ꓥ꓿ ꓬꓲ ꓧꓪꓽ ꓧꓪꓽ ꓦꓬꓼ ꓠꓬꓲ ꓬꓲ ꓝꓲꓸ ꓬꓲ ꓙꓲ ꓕꓱ ꓕꓲ ꓙꓲ ꓟ ꓬꓲ ꓧꓪꓽ ꓧꓪꓽ ꓡꓰ ꓐꓯ ꓞꓷꓹ ꓗꓷ ꓠꓬ ꓢꓲ ꓒꓽ ꓬꓰ-ꓢꓴ ꓡ ꓥꓳ꓿ ꓢꓲ ꓒꓽ ꓬꓰ-ꓢꓴ ꓡꓻˍ ꓟ ꓖꓳ ꓕꓲ ꓙꓵꓹ ꓠꓬ ꓮꓽ ꓟˍ ꓟꓲ ꓟꓽ ꓢꓷꓸ ꓣꓳ꓿ ꓡ ꓞꓳˍ ꓟꓲ ꓟꓽ ꓢꓷꓸ꓾ ꓟꓴꓽ ꓗꓪ ꓝꓲ ꓓꓴˍ ꓟꓲ ꓟꓽ ꓢꓷꓸ꓿ ꓖꓳ ꓡꓱ ꓠꓬꓲ ꓡꓲ ꓞꓲ ꓠꓬꓲꓽ ꓝꓲꓸ ꓗꓪ ꓕꓱ ꓡꓱ ꓐꓯˍ ꓥ꓾ ꓧꓪꓸ ꓛꓲꓽ ꓐꓰ ꓔꓬ꓿ ꓮ ꓡꓲꓳ ꓐꓯ ꓠꓬ ꓢꓲ ꓒꓽ ꓮ ꓡꓲ ꓕꓲ ꓙꓵꓹ ꓗꓪ ꓛꓲ ꓡ ꓟ ꓠꓴ ꓪꓽ ꓟꓽ ꓢꓷꓸ꓿ ꓖꓳ ꓡꓱ ꓠꓬꓲ ꓠꓬꓲꓸ ꓠꓬꓲ ꓣꓳ ꓐꓳ ꓢꓲ ꓒꓽ ꓦꓬꓼ ꓠꓬꓲ ꓬꓲ ꓧꓪꓽ ꓧꓪꓽ ꓦꓬꓼ ꓠꓬꓲ ꓮꓽ ꓟꓬꓹ ꓧꓪꓸ ꓕꓱ ꓡꓱ ꓛꓲ ꓡ ꓗꓷꓳ ꓥ꓿ ꓐꓬ ꓡꓰ ꓓꓴ ꓦꓬꓼ ꓠꓬꓲ ꓮꓽ ꓟꓬꓹ ꓧꓪꓸ ꓛꓲ ꓡ ꓗꓷꓳ꓿ ꓖꓳ ꓡꓱˍ ꓟꓲ ꓮꓲ-ꓢꓲ-ꓘꓰ-ꓕꓳ-ꓡꓳ-ꓙꓲ ꓐꓯˍ ꓟ ꓥ꓾ ꓚꓰ ꓥꓳ ꓮꓲ-ꓢꓲ-ꓘꓰ-ꓕꓳ-ꓢ ꓬꓲ ꓟꓶꓽ ꓡꓱꓼ ꓡꓱˍ ꓕꓲ ꓠꓬꓲ ꓐꓯˍ ꓠꓬꓲ ꓔꓯ ꓥꓳ ꓐꓯ ꓠꓬ ꓕꓲ ꓠꓽ ꓗꓪ ꓫꓵꓽ ꓠꓬꓲ ꓙꓳˍ ꓔꓯ ꓕꓲ ꓠꓽ ꓟ ꓬꓲ ꓟꓶꓽ ꓕꓲ ꓠꓽ ꓟ ꓐꓯ ꓥ ꓟꓲ ꓬꓲ ꓟꓶꓽ ꓕꓲ ꓠꓬꓲ ꓟ ꓐꓯ ꓫꓵꓽ꓿ ꓮ ꓕꓯ ꓬꓲ ꓟꓶꓽ ꓕꓲ ꓠꓬꓲ ꓬꓲ ꓟꓶꓽ ꓕꓲ ꓙꓵꓹ ꓖꓳ ꓟ ꓛꓲ ꓡ ꓥꓳ ꓠꓴ꓿ ꓖꓳ ꓕꓲ ꓠꓬꓲ ꓟꓲ ꓠꓯ ꓚꓰꓼ ꓔ ꓡꓳ ꓫꓵꓽ ꓥ ꓔ ꓑꓳꓸ ꓟꓶꓽ ꓡꓰˍ ꓟ ꓦꓬꓼ ꓠꓬꓲ꓾ ꓬꓲ ꓑꓲꓸ ꓙꓳˍ ꓟ ꓥ ꓔ ꓑꓳꓸ ꓟꓶꓽ ꓡꓰˍ ꓟ ꓦꓬꓼ ꓠꓬꓲ꓾ ꓮꓸ ꓔꓳꓸ ꓡꓰ ꓛꓴ ꓩ ꓟ ꓦꓬꓼ ꓠꓬꓲ꓾ ꓪꓴ-ꓢ ꓬꓲ ꓑ ꓫꓬꓼ ꓐꓰ ꓪꓴ-ꓢ ꓬꓲ ꓑ ꓫꓬꓼ ꓟꓽ ꓥ ꓟ ꓔꓯ ꓐꓱꓽˍ ꓟ ꓦꓬꓼ ꓠꓬꓲ꓿ ꓖꓳ ꓕꓲ ꓠꓬꓲ ꓥꓳ꓿ ꓖꓳ ꓡꓱ ꓠꓬꓲ ꓖꓳ ꓕꓲ ꓠꓬꓲ ꓟꓽ ꓛꓲ ꓡ ꓢꓰꓽ ꓕꓯ ꓠꓬꓲꓸ ꓠꓬꓲ ꓣꓳ ꓐꓴ ꓧꓪꓸ ꓛꓲꓽ ꓡꓯ꓿ ꓠꓲꓹ ꓟ ꓡꓶꓸ ꓡꓯ꓿ ꓙꓲ ꓫꓬꓹ ꓟ ꓚꓱꓹ ꓗꓪ ꓚ ꓡꓯ꓿ ꓗꓳꓸ ꓡ ꓟ ꓦꓬꓼ ꓠꓬꓲ ꓗꓪ ꓟ ꓡ ꓞꓳ ꓔꓯ ꓡꓳꓸ ꓠꓬꓲ ꓕꓯ ꓪꓴ-ꓢ ꓑ ꓫꓬꓼ ꓥꓳ ꓐꓯˍ ꓟꓲ ꓪꓴ-ꓢ ꓚꓱꓹ ꓗꓪ ꓟꓽ ꓫꓱꓽ ꓔꓬ ꓢꓴ꓾ ꓪꓴ-ꓢ ꓐꓯ ꓘꓶꓽ ꓬꓲ ꓪꓽ ꓠꓯꓸꓼ ꓗꓪ ꓟꓽ ꓙꓳ꓾ ꓪꓴ-ꓢ ꓐꓯ ꓘꓶꓽ ꓔꓯ ꓟꓽ ꓒꓵꓽ ꓛꓳ꓾ ꓪꓴ-ꓢ ꓬꓲ ꓪꓽ ꓐꓰ ꓟꓽ ꓔ ꓔꓬ ꓐꓷˍ ꓠꓬ ꓮꓽ ꓟˍ ꓟꓲ ꓬꓲ ꓙ ꓟꓽ ꓐ ꓡ꓿ ꓪꓴ-ꓢ ꓢꓲꓽ ꓫꓬ ꓦꓲ ꓗꓪ ꓔꓬ ꓟꓲ ꓬꓲ ꓙ ꓟꓽ ꓐ ꓡ꓿ ꓪꓴ-ꓢ ꓡꓳ ꓒꓱ ꓗꓪ ꓔꓬ ꓟꓲ ꓛꓴꓽ ꓙꓴ ꓢꓴ ꓡꓰ ꓧꓪꓸ ꓡꓰˍ ꓥ꓿ ꓠꓬꓲꓸ ꓠꓬꓲ ꓣꓳ ꓘꓴ ꓜꓲ ꓞꓳ ꓕꓱ ꓟ ꓗꓪ ꓔꓬ ꓢꓲ ꓥꓪ ꓠꓬ ꓟꓶꓽ ꓡꓰ ꓟꓽ ꓓꓳ꓾ ꓒꓲꓼ ꓬꓰ ꓟꓽ ꓓꓳ꓿ ꓕꓱ ꓡꓱ ꓕꓽ ꓐꓯ꓿ ꓠꓲꓹ ꓟ ꓗꓪ ꓪꓴ-ꓢ ꓔꓯ ꓔꓬ ꓖꓴ ꓖꓶ꓾ ꓠꓲꓹ ꓟ ꓗꓪ ꓢꓲ ꓒꓽ ꓔꓯ ꓔꓬ ꓖꓴ ꓖꓶ꓿ ꓬꓲ ꓙꓲꓹ ꓙꓳˍ ꓢꓰꓽ ꓥ꓿ ꓢꓲ ꓒꓽ ꓡꓻˍ ꓟ ꓖꓳ ꓕꓲ ꓠꓬꓲ꓾ ꓐꓽ ꓡ ꓟꓵˍ ꓟ ꓖꓳ ꓕꓲ ꓠꓬꓲ ꓛꓲ ꓡ ꓠꓬ ꓬꓲ ꓙꓲꓹ ꓟꓽ ꓙꓳ꓿ ꓠꓲꓹ ꓟ ꓡꓶꓸ ꓠꓲꓽ ꓫꓵˍ ꓟꓲ ꓡꓶꓸ ꓟꓽ ꓠ꓿ ꓖꓳ ꓕꓲ ꓠꓬꓲ ꓟꓽ ꓛꓲ ꓡ ꓢꓰꓽ ꓕꓯ ꓢꓲ ꓒꓽ ꓡꓰ ꓣꓳ ꓔꓯ ꓬꓲ ꓙꓲꓹ ꓖꓶ ꓔ ꓟ ꓦꓬꓼ ꓠꓬꓲ ꓬꓲ ꓙꓲꓹ ꓕꓱ ꓟ ꓗꓪ ꓣꓳ ꓠꓲꓹ ꓟ ꓡꓶꓸ ꓡꓯ꓾ ꓧꓪꓸ ꓛꓲꓽ ꓡꓯ꓾ ꓢꓲ ꓒꓽ ꓔꓯ ꓟꓳꓸ ꓒꓳꓹ ꓡꓯ꓾ ꓙꓲꓻ ꓙꓲˍ ꓟ ꓟꓬꓱꓽ ꓙꓰ ꓡꓯ꓿ ꓖꓳ ꓡꓱ ꓢꓲ ꓠꓬꓲ ꓧꓪꓸ ꓛꓲꓽ ꓠꓬꓲ ꓐꓰ ꓢꓲ ꓒꓽ ꓔꓯ ꓡꓳꓸ ꓠꓬꓹ ꓓꓴ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓥ ꓥ꓿